ꓙꓵꓽ ꓢꓴ ꓧꓪ ꓧꓪ꓾ ꓪꓴ-ꓢ ꓔꓯ ꓫꓸ ꓟꓳ꓿ ꓠꓬꓲꓸ ꓠꓬꓲ ꓟꓶꓽ ꓘꓶꓽ ꓕꓱ ꓕꓲ ꓝꓲꓸ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓙꓲ ꓘꓴ ꓣꓴ ꓟꓶˍ ꓠꓬꓲ ꓪꓴ-ꓢ ꓔꓯ ꓫꓸ ꓟꓳ꓿ ꓠꓬꓲꓸ ꓠꓬꓲ ꓣꓳ ꓙꓻ ꓡꓯꓽ ꓘꓳ ꓠꓲꓹ ꓫꓵ ꓟ ꓟꓸ ꓟꓲ ꓠꓬ ꓓꓵꓽ ꓙ ꓒꓳꓹ ꓡꓰ ꓡꓯ ꓕꓱ ꓡꓱ ꓐꓯˍ ꓟ ꓕꓲ ꓘꓶꓽ ꓗꓪ ꓐꓰ ꓞꓳ ꓙꓻ ꓡꓯꓽ ꓘꓳ ꓠꓲꓹ ꓫꓵˍ ꓥ꓿ ꓟꓸ ꓟꓲ ꓗꓪ ꓣꓳ ꓡꓳꓸ ꓠꓬꓲ ꓕꓯ ꓢꓲꓽ ꓫꓬ ꓕꓳ ꓗꓪ ꓡꓳꓸ ꓠꓬꓲ ꓕꓯ ꓓꓵꓽ ꓙ ꓒꓳꓹ ꓡꓰ ꓡꓯ ꓐꓯˍ ꓟ ꓕꓱ ꓕꓲ ꓘꓶꓽ 360 ꓟꓽ ꓞꓲ ꓙꓳˍ ꓟ ꓔꓯ ꓣꓳ ꓡꓳꓸ ꓟꓳˍ ꓥ ꓥ꓿ ꓖꓳ ꓓꓱ ꓔꓲꓹ ꓒ ꓬꓳ-ꓦ ꓟꓸ ꓟꓲ ꓚ ꓪꓴꓸ ꓔꓴˍ ꓕꓯ ꓟ-ꓕꓲ ꓕꓳ ꓶ 3 ꓕꓱ 2 ꓝꓲꓸ ꓗꓪ ꓕꓱ ꓡꓱ ꓐꓯˍ ꓥ ꓥ꓿ ꓓꓵꓽ ꓙ ꓒꓳꓹ ꓡꓰ ꓡꓯ ꓟꓽ ꓦ ꓡꓱ ꓢꓴ ꓔꓯ ꓚ ꓔꓬ ꓫꓵꓽ ꓟꓽ ꓥ ꓥ꓿ ꓪꓴ-ꓢ ꓑ ꓫꓬꓼ ꓐꓴ ꓔꓯ ꓪꓴ-ꓢ ꓡꓰ ꓟꓽ ꓫꓸ ꓕꓱ ꓠꓽ ꓗꓷ ꓟ ꓟꓶ ꓫꓵ ꓫꓵ 400 ꓘꓳꓼ ꓛꓲ ꓗꓷ ꓡꓰ ꓗꓸ ꓠꓯꓸ ꓬꓳ-ꓦ ꓔꓯ ꓝꓲ ꓩꓴ ꓡ ꓕꓯ ꓪꓴ-ꓢ ꓬꓲ ꓑ ꓫꓬꓼ ꓐꓴ ꓔꓯ ꓓꓵꓽ ꓙ ꓒꓳꓹ ꓡꓰ ꓡꓯ꓿ ꓠꓴ ꓪꓽ ꓠꓲꓹ ꓟ ꓙꓽ ꓖꓶ ꓡꓯ꓾ ꓢꓲ ꓒ ꓐꓱ ꓶ ꓙ ꓖꓴ ꓙꓽ ꓖꓶ ꓡꓯ꓾ ꓟꓴ ꓟꓴ ꓵ ꓵ ꓗꓹ ꓟ ꓮꓽ ꓙꓵ ꓪꓽ ꓓꓲ ꓗꓷ ꓡꓰ ꓝꓲ ꓡꓯ꓾ ꓖꓳ ꓖꓳ ꓧꓶꓸ ꓧꓶꓸ ꓟ ꓮꓽ ꓙꓵ ꓔꓱꓹ ꓔꓱꓹ ꓗꓷ ꓡꓰ ꓝꓲ ꓡꓯ ꓕꓱ ꓡꓱ ꓐꓯˍ ꓥ꓿ ꓡ ꓞꓳ ꓓꓵꓽ ꓙ ꓚꓱꓹ꓾ ꓡ ꓞꓳ ꓫꓱꓽ ꓚꓱꓹ꓾ ꓞꓳ ꓙꓳ ꓚꓱꓹ ꓮꓽ ꓙꓵ ꓢꓲ ꓒ ꓐꓱ ꓶ ꓔꓱꓹ ꓔꓱꓹ ꓗꓷ ꓡꓰ ꓝꓲ ꓕꓱ ꓡꓱ ꓐꓯ ꓫꓵꓽ ꓥ ꓥ꓿ ꓖꓳ ꓖꓳ ꓧꓶꓸ ꓧꓶꓸ ꓗꓹ ꓐ ꓠꓬ ꓢꓲ ꓒ ꓬꓲ ꓐꓯ ꓘꓶ ꓔꓯ ꓘꓴꓻ ꓣꓴ ꓟꓽ ꓐ ꓡ꓿ ꓖꓳ ꓟ ꓑꓶꓸ ꓓꓴ ꓓꓵꓽ ꓙ ꓒꓳꓹ ꓡꓰ ꓡꓯ ꓐꓰ ꓪꓴ-ꓢ ꓑ ꓫꓬꓼ ꓐꓴ ꓔꓯ ꓕꓱ ꓡꓱ ꓚ ꓟꓸ ꓖꓶˍ ꓥ ꓥ꓿ ꓟ-ꓘꓳ ꓕꓳ ꓶ 1 ꓕꓱ 4 ꓝꓲꓸ ꓗꓪ ꓥ ꓟꓲ ꓖꓳ ꓡꓱ ꓐꓯ ꓔ꓿ ꓖꓳ ꓓꓱ ꓔꓲꓹ ꓒ ꓬꓳ-ꓦ ꓡꓰ ꓓꓵꓽ ꓙ ꓒꓳꓹ ꓡꓰ ꓡꓯ ꓕꓱ ꓡꓱ ꓐꓯ ꓢꓲ ꓠꓬꓲ ꓟꓸ ꓟꓲ ꓚ ꓪꓴꓸ ꓔꓴˍ ꓥ꓿ ꓗꓸ ꓠꓯꓸ ꓦ ꓐ 6 ꓟ ꓛꓲ ꓕꓯ ꓬꓳ-ꓦ ꓟꓸ ꓟꓲ ꓚ ꓪꓴꓸ ꓔꓴ ꓗꓸ ꓠꓯꓸ ꓦ ꓐ 6 ꓟ ꓛꓲ ꓕꓯ ꓢꓲ ꓒ ꓬꓰ-ꓢꓴˍ ꓟꓲ ꓟꓸ ꓟꓲ ꓚ ꓪꓴꓸ ꓔꓴˍ ꓥ ꓥ꓿ ꓢꓲ ꓒ ꓬꓰ-ꓢꓴ ꓡꓰ ꓐꓯˍ ꓟ ꓖꓶ ꓟ-ꓕꓲ ꓕꓳ 4 ꓕꓱ 17 ꓗꓪ ꓓꓵꓽ ꓙ ꓒꓳꓹ ꓡꓰ ꓡꓯ ꓕꓱ ꓡꓱ ꓐꓯˍ ꓟ ꓟꓸ ꓟꓲ ꓗꓪ ꓐꓰ ꓚ ꓪꓴꓸ ꓔꓴ ꓢꓲ ꓠꓬꓲ ꓪꓴ-ꓢ ꓟꓬꓱꓽ ꓬꓰˍ ꓥ ꓥ꓿ ꓟꓴꓽ ꓗꓪ ꓗꓴꓷꓼ ꓠꓶꓽ ꓡꓳ꓾ ꓪꓴ-ꓢ ꓗꓴꓷꓼ ꓠꓶꓽ ꓡꓳ꓾ ꓠꓴ ꓪꓽ ꓠꓲꓹ ꓟ ꓡꓶꓸ ꓓꓵꓽ ꓙ ꓒꓳꓹ ꓡꓰ ꓡꓯ ꓕꓱ ꓡꓱ ꓐꓯ ꓢꓲ ꓠꓬꓲ ꓟꓸ ꓟꓲ ꓚ ꓥ ꓥ꓿ ꓟ-ꓘꓳ ꓕꓳ ꓶ 1 ꓕꓱ 15 ꓝꓲꓸ ꓗꓪˍ ꓟꓲ ꓢꓲ ꓒ ꓬꓰ-ꓢꓴ ꓟꓸ ꓟꓲ ꓚ ꓟ ꓓꓵꓽ ꓙ ꓒꓳꓹ ꓡꓰ ꓡꓯ ꓐꓯˍ ꓟ ꓟꓸ ꓟꓲ ꓕꓱ ꓡꓱ ꓚ ꓔꓬ ꓥ ꓥ꓿ ꓝꓮꓲ ꓠꓬ ꓟ-ꓘꓳ 6 ꓕꓱ 12 ꓝꓲꓸ ꓗꓪ ꓣꓳ ꓡꓳꓸ ꓠꓬꓲ ꓕꓯ ꓬꓰ-ꓢꓴ ꓡꓰ ꓬꓲ ꓛꓳꓽ ꓒꓯꓹ 12 ꓣꓳ ꓔꓯ ꓶꓼ ꓓꓳ ꓫꓱꓹ ꓓꓳ ꓚ ꓠꓹ ꓟ ꓪꓴ-ꓢ ꓟꓬꓱꓽ ꓬꓰ ꓠꓹ ꓟ ꓟꓸ ꓟꓲ ꓟꓸ ꓠꓹ ꓟ ꓝꓲ ꓩꓴ ꓗꓷˍ ꓕꓯ ꓓꓵꓽ ꓙ ꓒꓳꓹ ꓡꓰ ꓡꓯ ꓐꓯˍ ꓟ ꓟꓸ ꓟꓲ ꓚ ꓝꓲˍ ꓥ꓿ ꓠꓴ ꓪꓽ ꓠꓲꓹ ꓟ ꓡꓶꓸ ꓡꓯ ꓓꓵꓽ ꓙ ꓒꓳꓹ ꓡꓰ ꓡꓯ ꓪꓴ-ꓢ ꓗꓴꓷꓼ ꓠꓶꓽ ꓡꓳ꓾ ꓟꓴꓽ ꓗꓪ ꓗꓴꓷꓼ ꓠꓶꓽ ꓡꓳ꓿ ꓠꓴ ꓪꓽ ꓠꓲꓹ ꓟ ꓙꓽ ꓖꓶ ꓡꓯ ꓕꓱ ꓡꓱ ꓐꓯ ꓢꓲ ꓠꓬꓲ ꓟꓸ ꓟꓲ ꓚ ꓪꓴꓸ ꓔꓴˍ ꓥ ꓥ꓿ ꓖꓳ ꓟ ꓐꓰ ꓕꓲ ꓡꓰ ꓢꓲ ꓒꓽ ꓬꓰ-ꓢꓴ ꓟꓴꓽ ꓗꓪ ꓓꓯ ꓙꓰ ꓗꓸ ꓠꓯ꓾ ꓢꓲ ꓒꓽ ꓬꓰ-ꓢꓴ ꓫꓵꓻ ꓢꓲ ꓢꓯꓸ ꓡ ꓢꓲ ꓟꓴꓽ ꓗꓪ ꓓꓯ ꓙꓰ ꓗꓸ ꓠꓯ꓾ ꓢꓲ ꓒꓽ ꓡꓰ ꓐꓯ ꓠꓬ ꓕꓯꓽ ꓢꓲ ꓗꓪ ꓐꓰ ꓡꓻˍ ꓟ ꓪꓽ ꓠꓬꓲˍ ꓟ ꓔꓯ ꓖꓪꓽ ꓟꓶ ꓡꓰ ꓗꓪ ꓛꓲ꓾ ꓘꓳ ꓣꓴ ꓟꓶ ꓡꓰ ꓗꓪ ꓛꓲ꓾ ꓠꓴ ꓪꓽ ꓠꓬ ꓙꓱ-ꓣꓴ-ꓢ-ꓡꓱ ꓗꓪ ꓡꓳꓸ ꓠꓬꓹ ꓔꓬ ꓕꓱ ꓡꓱ ꓐꓯˍ ꓥ ꓥ꓿ ꓮ ꓕꓯ ꓝꓲ ꓓꓴ ꓐꓴˍ ꓟꓲ ꓖꓳ ꓡꓱ ꓡꓳꓸ ꓔꓬ ꓥꓳ꓿ ꓕꓲ ꓠꓬꓲ ꓕꓲ ꓠꓬꓲ ꓡꓳꓸ ꓔꓬ ꓢꓲ ꓠꓬꓲ ꓪꓽ ꓘꓴ꓾ ꓡꓳꓸ ꓔꓬ ꓢꓲ ꓠꓬꓲ ꓪꓽ ꓘꓴ꓾ ꓕꓱ ꓡꓱ ꓬꓰˍ ꓟ 10 ꓠꓬꓲ ꓐꓲ ꓡ ꓕꓯ ꓝꓲ ꓓꓴ ꓕꓳ ꓶ 2 ꓕꓱ 38 ꓝꓲꓸ ꓗꓪ ꓣꓳ ꓡꓳꓸ ꓠꓬꓲ ꓕꓯ ꓝꓲ ꓓꓴ ꓒꓲ-ꓕꓱ ꓡꓰ ꓢꓲꓽ ꓫꓬ ꓟ ꓦ ꓡ ꓟ ꓖꓳ ꓕꓲ ꓠꓬꓲ ꓗꓪ ꓟꓸ ꓟꓲ ꓚ ꓪꓴꓸ ꓔꓴ ꓢꓲ ꓠꓬꓲ ꓑ ꓫꓬꓼ ꓐꓴ ꓮ ꓡꓲ ꓐꓯˍ ꓡꓳ ꓐꓯˍ ꓕꓯ ꓥꓪ ꓠꓴꓽ ꓮ ꓡꓲ ꓬꓰ ꓠꓯꓹ ꓡ ꓕꓲ ꓐꓱ ꓦꓬꓼ ꓥ꓾ ꓠꓴ ꓪꓽ ꓡꓰ ꓢꓰꓼ ꓗꓷ ꓟ ꓕꓯꓼ ꓔꓶꓸ ꓗꓷ ꓟ ꓢꓲ ꓒꓽ ꓠꓬ ꓫꓵꓻ ꓢꓲ ꓢꓯꓻ ꓡꓳ ꓕꓱ ꓡꓱ ꓐꓯˍ ꓟ ꓢꓷꓸ ꓙ ꓟꓳ ꓙ ꓘꓶꓽ ꓕꓱ ꓟ ꓔꓯ ꓪꓽ ꓑ ꓙꓽ ꓡꓰ ꓕꓯ ꓥꓪ ꓠꓴꓽ ꓮ ꓡꓲ ꓬꓰ ꓠꓯꓹ ꓡ ꓕꓱ ꓡꓱ ꓐꓯˍ ꓥ꓿ ꓮ ꓕꓯ ꓒꓲ-ꓕꓱ ꓡꓰ ꓐꓯˍ ꓟ ꓠꓬ ꓠꓴ ꓪꓽ ꓕꓲ ꓣꓳ ꓡꓰ ꓕꓲ ꓣꓳ ꓓꓵꓽ ꓙ ꓒꓳꓹ ꓬꓲꓼ ꓡꓯ꓿ ꓝꓴꓲ ꓖꓽ ꓖꓶ ꓟꓶ ꓠꓹ ꓟ ꓬꓰ-ꓢꓴ ꓙꓲ-ꓢꓴ ꓟꓬꓱ ꓗꓪ ꓐꓰ ꓗꓳ ꓓꓵꓽ ꓔꓲꓹ ꓡꓯ꓿ ꓡꓯꓼ ꓫꓴ ꓢꓲꓽ ꓫꓬ ꓟ ꓦ ꓠꓴ ꓪꓽ ꓟꓶˍ ꓥꓳ ꓕꓱ ꓡꓱ ꓐꓯ ꓢꓲ ꓠꓬꓲ ꓟꓸ ꓟꓲ ꓚ ꓪꓴꓸ ꓔꓴ ꓗꓷꓳ꓿ ꓖꓳ ꓟꓸ ꓟꓲ ꓓꓵꓽ ꓙ ꓒꓳꓹ ꓡꓰ ꓡꓯ ꓐꓯˍ ꓟ ꓟꓸ ꓟꓲ꓾ ꓟꓸ ꓟꓲ ꓕꓱ ꓟ ꓚ ꓪꓴꓸ ꓔꓴ ꓗꓷ ꓔꓯ ꓓꓵꓽ ꓙ ꓒꓳꓹ ꓡꓰ ꓡ ꓢꓴ ꓞꓳ ꓑ ꓙꓽ ꓡꓰ ꓢ ꓔꓴ ꓙꓳˍ ꓡꓳ ꓕꓱ ꓡꓱ ꓐꓯ ꓔ ꓥ꓿ ꓜꓽ ꓟꓶ ꓜꓽ ꓐꓰ ꓔ ꓩ ꓠꓬꓲ ꓮ ꓟꓬ ꓥ ꓟ ꓣꓳ ꓟꓽ ꓢꓷꓸ ꓥ ꓟꓽ ꓐꓯ ꓔ ꓠꓬꓲ ꓖꓳ ꓡꓱ ꓠꓬꓲ ꓓꓵꓽ ꓙ ꓒꓳꓹ ꓬꓲꓼ ꓡ ꓕꓯ ꓢꓲˍ ꓡꓰ ꓪꓴ-ꓢ ꓬꓲ ꓗꓴꓷꓼ ꓔꓯ ꓘꓳ ꓣꓴ ꓟꓶ ꓓ꓿ ꓓꓵꓽ ꓙ ꓒꓳꓹ ꓡꓰ ꓡ ꓕꓯ ꓢꓲˍ ꓡꓰ ꓪꓴ-ꓢ ꓬꓲ ꓑ ꓫꓬꓼ ꓒꓬꓱꓼ ꓡ꓿ ꓟꓴꓽ ꓗꓪ ꓗꓪ ꓟ ꓑ ꓫꓬꓼ ꓒꓬꓱꓼ ꓡ꓿ ꓟꓴꓽ ꓗꓪ ꓗꓴꓷꓼ ꓔꓯ ꓘꓳ ꓣꓴ ꓢꓴ ꓒꓬꓱꓼ ꓡ ꓥ ꓥ꓿ ꓖꓳ ꓡꓱ ꓠꓬꓲ ꓓꓵꓽ ꓙ ꓒꓳꓹ ꓡꓰ ꓡꓯ ꓕꓱ ꓡꓱ ꓟꓸ ꓟꓲ ꓚ ꓪꓴꓸ ꓔ ꓕꓯ ꓑꓮꓲ ꓗꓪ ꓡ ꓢꓴ ꓐꓴ ꓬꓲ ꓜꓴ ꓬꓲ ꓟꓯꓼ ꓓꓽ ꓟ ꓖꓳ ꓟ ꓠꓬ ꓦ ꓡꓱ ꓢꓴˍ ꓡꓰ ꓥ꓿ ꓬꓲ ꓧꓳꓽ ꓧꓪꓽ ꓔꓯ ꓦ ꓡꓱ ꓢꓴ꓿ ꓖꓳ ꓡꓱ ꓟꓲ ꓓꓵꓽ ꓙ ꓒꓳꓹ ꓬꓲꓼ ꓡ ꓕꓯ ꓢꓲˍ ꓡꓰ ꓢꓲ ꓒꓽ ꓬꓰ-ꓢꓴ ꓙꓲ-ꓢꓴ ꓔꓯ ꓘꓳ ꓣꓴ ꓐ ꓡ ꓥ꓿ ꓠꓲꓹ ꓟ ꓡꓶꓸ ꓗꓷ ꓕꓯ ꓢꓲˍ ꓡꓰ꓾ ꓠꓲꓹ ꓟ ꓔꓱꓹ ꓡꓰ ꓕꓯ ꓢꓲˍ ꓡꓰ꓾ ꓟꓴꓽ ꓗꓪ ꓗꓴꓷꓼ ꓟꓸ ꓟꓲ ꓘꓳ ꓣꓴ ꓢꓲ ꓢꓲ ꓒꓽ ꓬꓰ-ꓢꓴ ꓔꓯ ꓙꓲ ꓘꓳ ꓣꓴ ꓐ ꓡ ꓥ꓿ ꓖꓳ ꓡꓱ ꓠꓬꓲ ꓠꓴ ꓪꓽ ꓠꓲꓹ ꓟ ꓡꓶꓸ ꓡꓯ ꓓꓵꓽ ꓙ ꓒꓳꓹ ꓡꓰ ꓡꓯ꓿ ꓝꓴꓲ ꓖꓽ ꓖꓶ ꓟꓶ ꓠꓹ ꓟ ꓬꓰ-ꓢꓴ ꓟꓬꓱ ꓗꓪ ꓐꓰ ꓗꓳ ꓓꓱ ꓔꓲꓹ ꓡꓯ꓿ ꓖꓳ ꓕꓯ ꓢꓲꓽ ꓫꓬ ꓟ ꓦ ꓠꓴ ꓪꓽ ꓟꓶˍ ꓥꓳ ꓐꓰ ꓒꓲ-ꓕꓱ ꓡꓰ ꓕꓱ ꓡꓱ ꓚ ꓗꓷ ꓟ ꓥꓳ ꓥ꓿ ꓝꓮꓲ ꓕꓱ ꓟ ꓡꓰ ꓟꓽ ꓞꓲ ꓝꓲ ꓓꓴ ꓕꓳ 8 ꓕꓱ 22 ꓗꓪ ꓣꓳ ꓡꓳꓸ ꓠꓬꓲ ꓕꓯ ꓝꓲ ꓓꓴ ꓕꓳ 8 ꓕꓱ ꓗꓪ ꓠꓬ ꓒꓲ-ꓡꓲ ꓐꓯˍ ꓟ ꓶꓼ ꓓꓳ ꓚ ꓢꓴ ꓥ꓿ ꓚꓵ ꓚꓵ ꓐꓯ ꓕꓯ ꓬꓲ ꓠꓬ ꓶꓼ ꓓꓳ ꓚ ꓢꓴ ꓟꓽ ꓥ꓿ ꓟꓬꓱꓽ ꓙ ꓢꓴ ꓕꓲ ꓣꓳ ꓙꓱ-ꓣꓴ-ꓢ-ꓡꓱ ꓗꓪ ꓟ ꓘꓴ ꓜꓲ ꓞꓳ ꓟꓴꓽ ꓛꓵꓽ ꓐꓴ ꓔꓯ ꓔꓱꓹ ꓠꓬꓲ ꓙ ꓢꓴ ꓕꓲ ꓣꓳ ꓢꓲ ꓗꓷ ꓔ ꓟꓲ ꓗꓸ ꓠꓯꓸ ꓕꓯ ꓬꓲ ꓠꓬ ꓶꓼ ꓓꓳ ꓚ ꓢꓴ ꓕꓲ ꓣꓳ ꓒꓬꓱꓼ ꓡ꓿ ꓢ-ꓟ-ꓡꓲ ꓟꓵꓽ ꓗꓪ ꓙꓰ ꓢꓲ ꓶꓼ ꓓꓳ ꓚ ꓗꓷ ꓕꓯ ꓡ ꓞꓳ ꓕꓲ ꓧꓳꓽ ꓓꓵꓽ ꓙ ꓒꓳꓹ ꓡꓰ ꓡꓳ꓿ ꓮ ꓕꓯ ꓕꓱ ꓗꓪ ꓒꓲ-ꓡꓲ ꓟꓽ ꓙꓲ ꓧꓶꓸ ꓕꓯˍ ꓡꓰ ꓓꓵꓽ ꓙ ꓟꓶ ꓓꓴ ꓟꓬꓱꓽ ꓬꓰ ꓔꓬ ꓫꓵꓽ ꓡ ꓞꓳ ꓕꓲ ꓣꓳ ꓙꓳˍ꓿ ꓢ-ꓟ-ꓡꓲ ꓡ ꓞꓳ ꓗꓳ ꓡꓳ ꓪ꓿ ꓕꓱ ꓕꓲ ꓣꓳ ꓔꓯ ꓠꓬ ꓢꓲ-ꓟꓴ ꓕꓱ ꓡꓱ ꓐꓯ ꓔ ꓬꓲ꓿ ꓢꓲ-ꓟꓴ ꓕꓱ ꓟ ꓠꓬ ꓓꓵꓽ ꓙ ꓟꓶ ꓓꓴ ꓬꓲ ꓫꓵꓽ ꓬꓲ ꓙꓵꓽ ꓬꓰ ꓪꓴ-ꓢ ꓗꓪ ꓚꓳ ꓡ ꓟ ꓪꓽ ꓠꓬꓲˍ ꓟ ꓠꓬ ꓟꓽ ꓥ꓿ ꓟꓬ ꓡꓯꓸ ꓬꓰˍ ꓟ ꓟꓬ ꓢꓶꓽ ꓔꓯ ꓑꓲꓸ ꓡꓰ ꓝꓲˍ ꓟ ꓞꓳ ꓤ ꓠꓲꓹ ꓟ ꓔꓯ ꓓꓵꓽ ꓙ ꓮ ꓡꓲ ꓝꓲˍ ꓟ ꓕꓱ ꓡꓱ ꓫꓵꓽ ꓬꓲ ꓫꓵꓽ ꓬꓲ ꓙꓵꓽ ꓕꓱ ꓡꓱ ꓬꓰ ꓟꓳꓸ ꓖꓶˍ ꓕꓯ ꓬꓲ ꓟꓬꓽ ꓘꓶꓸ ꓓꓳ ꓔꓬ ꓫꓵꓽ꓿ ꓖꓳ ꓡꓱ ꓟꓲ ꓒꓲ-ꓡꓲ ꓐꓯˍ ꓟ ꓕꓱ ꓕꓲ ꓣꓳ ꓛꓲ ꓡ ꓕꓯ ꓬꓰ-ꓢꓴ ꓗꓪ ꓐꓰ ꓡꓻˍ ꓟ ꓢꓲꓽ ꓫꓬ ꓟ ꓦ ꓗꓪ ꓐꓰ ꓡꓻˍ ꓟ ꓪꓽ ꓠꓬꓲˍ ꓟ ꓓꓳꓽ ꓐꓰ ꓪꓽ ꓠꓬꓲˍ ꓟ ꓢꓯꓼ ꓪꓽ ꓗꓪ ꓐꓰ ꓓꓵꓽ ꓙ ꓟꓶ ꓓꓴ ꓬꓰˍ ꓟ ꓠꓬ ꓟꓬ ꓡꓯꓸ ꓬꓰ ꓢꓴ ꓢꓲ-ꓟꓴ ꓬꓲ ꓡꓰ ꓬꓰˍ ꓟ ꓓꓵꓽ ꓙ ꓟꓶ ꓓꓴ ꓕꓱ ꓟ ꓕꓯꓽ ꓢꓲ ꓗꓪ ꓘꓳ ꓙꓰˍ ꓫꓵꓽ꓿ ꓪꓴ-ꓢ ꓪꓽ ꓠꓬꓲˍ ꓟ ꓔꓯ ꓬꓲ ꓟꓳꓻ ꓡꓰ ꓕꓯ ꓕꓲ ꓠꓬꓲ ꓕꓲ ꓠꓬꓲ ꓖꓼ ꓚꓳ ꓕꓲ ꓬꓰˍ ꓫꓵꓽ ꓖꓶ ꓗꓷ ꓟꓬ ꓡꓯꓸ ꓬꓰˍ ꓟ ꓠꓬ ꓢꓳ ꓟꓶ ꓓꓻ ꓫꓵꓽ ꓥ ꓥ꓿ ꓖꓳ ꓡꓱ ꓟꓲ ꓪꓴ-ꓢ ꓪꓽ ꓠꓬꓲˍ ꓟ ꓕꓱ ꓟ ꓠꓲ ꓢꓳ ꓟꓶ ꓟꓽ ꓓ ꓫꓵꓽ꓿ ꓪꓴ-ꓢ ꓡꓰ ꓟꓽ ꓖꓶ ꓡ ꓐꓷˍ ꓠꓬ ꓘꓳ ꓣꓴ ꓟꓽ ꓟꓶ ꓟꓽ ꓓ ꓫꓵꓽ꓿ ꓠꓲꓹ ꓟ ꓔꓱꓹ ꓠ ꓗꓹ ꓫꓵꓽ꓾ ꓠꓲꓹ ꓟ ꓢꓲꓽ ꓫꓬ ꓠ ꓗꓹ ꓫꓵꓽ꓿ ꓪꓴ-ꓢ ꓣꓳ ꓐꓰ ꓔꓬ ꓠ ꓗꓹ ꓫꓵꓽ꓿ ꓮ ꓕꓯ ꓢꓲ-ꓟꓴ ꓕꓱ ꓟ ꓠꓬ ꓓꓵꓽ ꓙ ꓓꓵꓽ ꓙ ꓢꓲ ꓠꓬꓲ ꓬꓲ ꓔꓯ ꓖꓼ ꓛꓳ ꓔꓬ ꓕꓯ ꓗꓸ ꓠꓬ ꓦ ꓡꓱ ꓡꓳ꓿ ꓦ ꓡꓱ ꓡ ꓢꓲ ꓠꓬꓲ ꓒꓲ-ꓡꓲ ꓔꓯ ꓖꓼ ꓚꓳ ꓔꓬ꓿ ꓖꓼ ꓚꓳ ꓔꓬ ꓟ ꓡꓰ ꓟꓽ ꓞꓲ ꓗꓸ ꓠꓯ ꓒꓲ-ꓡꓲ ꓕꓱ ꓟ ꓠꓬ ꓶꓼ ꓓꓳ ꓚ ꓢꓲ ꓓꓵꓽ ꓙ ꓟꓶ ꓓꓴ ꓬꓲ ꓐ ꓡ ꓡꓳ ꓐꓯ ꓥ ꓟꓲ ꓡꓯꓼ ꓒꓯꓹ ꓚꓰꓹ ꓖꓶ ꓢꓲ ꓢꓴ ꓔꓯ ꓢꓲꓽ ꓫꓬ ꓟ ꓦ ꓟꓶ ꓡꓰ ꓠꓹ ꓟ ꓬꓲ ꓖꓶ ꓟꓽ ꓐ ꓡ꓿ ꓝꓲ ꓓꓴ 12 ꓣꓳ ꓗꓪ ꓟ ꓕꓲ ꓣꓳ ꓟꓽ ꓥ꓿ ꓖꓳ ꓟ ꓑꓶꓸ ꓓꓴ ꓒꓲ-ꓕꓱ ꓔꓯ ꓘꓴ ꓔꓯꓹ ꓡ꓾ ꓬꓳ-ꓦ ꓔꓯ ꓘꓴ ꓔꓯꓹ ꓡ ꓢꓲ ꓠꓬꓲ ꓗꓳ ꓓꓱ ꓔꓲꓹ ꓟꓶ ꓢꓴ ꓐꓴ ꓔꓯ ꓡꓯꓼ ꓒꓯꓹ ꓚꓰꓹ ꓖꓶ ꓝꓲˍ ꓫꓵꓽ꓿ ꓡꓯꓼ ꓒꓯꓹ ꓚꓰꓹ ꓢꓲ ꓪꓽ ꓘꓴ ꓖꓶ ꓗꓷ ꓕꓯ ꓢꓲꓽ ꓫꓬ ꓟ ꓦ ꓟꓶ ꓡꓰ ꓟ ꓔꓯ ꓟꓳꓻ ꓡꓰ ꓕꓯ ꓥꓪ ꓔꓯ ꓪꓴꓽ ꓖꓶ ꓡꓯ ꓕꓱ ꓐꓯ ꓫꓵꓽ ꓥ꓿ ꓥꓪ ꓔꓯ ꓟꓲ ꓪꓽ ꓠꓬꓲˍ ꓟ ꓕꓱ ꓟ ꓟꓶ ꓝꓲ ꓡꓯ꓿ ꓒꓴ ꓗꓪ ꓚꓳ ꓪꓴꓽ ꓠꓲ ꓕꓱ ꓐꓯ ꓫꓵꓽ꓿ ꓮ ꓕꓯ ꓒꓲ-ꓕꓱ ꓡꓰ ꓐꓯ ꓖꓶˍ ꓟ ꓠꓬ ꓪꓴ-ꓢ ꓪꓽ ꓠꓬꓲˍ ꓟ ꓕꓱ ꓟ ꓔꓯ ꓒꓴ ꓫꓵꓻ ꓡꓰ ꓪꓴꓻ ꓟꓶ ꓟꓽ ꓓ꓿ ꓠꓴ ꓠꓬ ꓠꓲꓹ ꓟ ꓟꓽ ꓔꓱꓹ꓾ ꓠꓴ ꓠꓲꓹ ꓟ ꓟꓽ ꓙꓲ꓾ ꓠꓴ ꓓꓵꓽ ꓙ ꓒꓳꓹ ꓬꓲꓼ ꓡꓯ꓾ ꓠꓴ ꓠꓲꓹ ꓟ ꓘꓪꓽˍ ꓥ ꓐꓯ꓾ ꓠꓲꓹ ꓟ ꓘꓽ ꓘꓹ ꓠꓬꓲ ꓗꓹ ꓥ ꓐꓯ ꓫꓵꓽ ꓥ꓿ ꓠꓴ ꓒꓳꓹ ꓬꓲꓼ ꓡꓯ꓾ ꓠꓴ ꓒꓳꓹ ꓬꓲꓼ ꓡ ꓐꓷˍ ꓠꓬ ꓪꓴ-ꓢ ꓡꓰ ꓠꓴ ꓔꓯ ꓖꓼ ꓖꓶ ꓡ ꓟꓽ ꓢꓷ꓿ ꓪꓽ ꓘꓴ ꓠꓬꓲ ꓕꓱ ꓡꓱ ꓬꓰˍ ꓠꓬ ꓠꓴ ꓔꓯ ꓖꓼ ꓖꓶ ꓡ ꓟꓽ ꓢꓷ ꓕꓱ ꓡꓱ ꓐꓯˍ ꓫꓵꓽ꓿ ꓕꓱ ꓕꓲ ꓣꓳ ꓦ ꓡꓱ ꓗꓷ ꓫꓵꓽ꓾ ꓗꓳ ꓓꓵꓽ ꓔꓲꓹ ꓗꓷ ꓫꓵꓽ ꓕꓲ ꓣꓳ ꓥ꓿ ꓖꓳ ꓡꓱ ꓟꓲ ꓠꓲꓹ ꓟ ꓟꓽ ꓔꓱꓹ ꓫꓵꓽ꓾ ꓠꓲꓹ ꓟ ꓟꓽ ꓫꓬꓻ ꓫꓵꓽ꓿ ꓒꓴ ꓫꓵꓻ ꓗꓪ ꓚꓬꓴ ꓪꓴ-ꓢ ꓪꓽ ꓠꓬꓲ ꓟ ꓔꓯ ꓪꓴꓻ ꓠꓲꓹ ꓫꓵˍ ꓫꓵꓽ꓿ ꓮ ꓕꓯ ꓒꓲ-ꓕꓱ ꓡꓰ ꓐꓯˍ ꓟ ꓠꓬ ꓒꓴ ꓗꓪ ꓚꓬꓴ ꓠꓬ ꓪꓴꓻ ꓟꓶ ꓟꓽ ꓓ꓿ ꓠꓴ ꓕꓲ ꓠꓲꓹ ꓟ ꓡꓱꓸꓼ ꓪꓴ-ꓢ ꓔꓯ ꓡꓯꓼ ꓙꓳ ꓠ ꓗꓹ ꓥ꓿ ꓪꓴ-ꓢ ꓔꓯ ꓶꓼ ꓓꓰꓽ ꓪꓽ ꓘꓴ ꓠꓴ ꓝꓴꓲ ꓖꓼ ꓖꓶ ꓡ ꓟꓽ ꓢꓷ꓿ ꓬꓲ ꓔꓯ ꓕꓱ ꓡꓱ ꓐꓯ ꓖꓶˍ ꓥ꓿ ꓝꓲ ꓓꓴ ꓕꓳ ꓶ ꓗꓪ ꓠꓬ ꓟꓽ ꓐꓯ ꓔ ꓥ ꓟꓲ ꓗꓸ ꓠꓯꓸ ꓕꓯ ꓢꓲ-ꓟꓳ-ꓕꓲ ꓕꓲ ꓣꓳ ꓠꓬ ꓪꓴ-ꓢ ꓦ ꓡꓱˍ ꓟ ꓠꓽ ꓗꓷ ꓟꓬ ꓡꓯꓸ ꓬꓰ ꓒ꓾ ꓓꓵꓽ ꓙ ꓟꓶ ꓓꓴ ꓬꓰ ꓒ꓾ ꓬꓲ ꓧꓶꓸ ꓕꓯ ꓬꓰ ꓔꓬ ꓟ ꓚꓱꓹ ꓗꓪ ꓔꓲ ꓬꓲꓼ ꓙꓰ ꓗꓷ ꓪ ꓠꓴ꓿ ꓖꓳ ꓡꓱ ꓢꓲ ꓠꓬꓲ ꓟꓴꓽ ꓗꓪ ꓗꓪ ꓡꓰ ꓙꓱ ꓗꓴꓸ ꓔ ꓠꓴ ꓥ꓾ ꓕꓲ ꓕꓲ ꓙꓱ ꓓꓯ ꓗꓴꓸ ꓔ ꓫꓵꓽ꓿ ꓟꓬ ꓡꓯꓸ ꓟ ꓪꓴꓸ ꓡꓰ ꓬꓰ ꓗꓴꓸ ꓔ ꓫꓵꓽ꓿ ꓢꓴ ꓔꓯ ꓓꓵꓽ ꓙ ꓟꓶ ꓠꓹ ꓪꓴꓸ ꓡꓰ ꓬꓰ ꓗꓴꓸ ꓔ ꓫꓵꓽ꓿ ꓖꓳ ꓡꓱ ꓖꓶ ꓞꓰꓻ ꓡ ꓟꓽ ꓗꓴꓸ ꓔ ꓙꓳ ꓥ꓾ ꓔꓯ ꓡ ꓜ ꓜ ꓕꓲ ꓥꓪꓽ ꓡ ꓟꓽ ꓗꓴꓸ ꓔ ꓫꓵꓽ꓿ ꓠꓬ ꓓꓯ ꓠꓬ ꓓꓯ ꓗꓴꓸ ꓢꓲ ꓥꓪꓽ ꓡ ꓟꓽ ꓗꓴꓸ ꓕꓯ ꓠꓬ ꓞꓰꓻ ꓡ ꓢꓲ ꓔꓳꓽ ꓞꓰꓻ ꓡ ꓢꓲ ꓠꓲ ꓐꓶꓽ ꓡꓰ ꓖꓴ ꓙꓳ꓿ ꓫꓵꓻ ꓘꓪꓽ ꓡꓰ ꓐꓯ ꓫꓵꓽ꓿ ꓠꓲꓹ ꓟ ꓟꓽ ꓡꓶꓸ ꓠꓬ ꓕꓱ ꓡꓱ ꓗꓹ ꓫꓵꓽ꓿ ꓪꓴ-ꓢ ꓪꓽ ꓠꓬꓲˍ ꓟ ꓟꓶ ꓠꓲꓹ ꓫꓵˍ ꓠꓬ ꓪꓴ-ꓢ ꓔꓯ ꓧꓪ ꓠ ꓗꓹ꓾ ꓠꓲꓹ ꓟ ꓡꓶꓸ ꓠ ꓗꓹ꓾ ꓓꓵꓽ ꓙ ꓒꓳꓹ ꓬꓲꓼ ꓡ ꓠ ꓗꓹ꓿ ꓕꓱ ꓟ ꓑꓶꓸ ꓓꓴ ꓒꓲ-ꓕꓱ ꓡꓰ ꓐꓯ ꓠꓬ ꓠꓴ ꓓꓵꓽ ꓙ ꓒꓳꓹ ꓬꓲꓼ ꓡꓯ꓿ ꓬꓲ ꓔꓯ ꓕꓱ ꓡꓱ ꓐꓯ ꓖꓶˍ ꓥ꓿ ꓝꓮꓲ ꓠꓬ ꓝꓲ ꓓꓴ ꓕꓳ ꓶ 17 ꓕꓱ 30 ꓝꓲꓸ ꓗꓪ ꓥ꓾ ꓒꓳ-ꓡꓳ ꓡꓰ ꓕꓱ ꓡꓱ ꓐꓯˍ ꓥ ꓥ꓿ ꓞꓳ ꓤ ꓟꓽ ꓢꓷꓸˍ ꓟ ꓦꓬꓼ ꓠꓬꓲ ꓔꓯ ꓠꓬ ꓪꓴ-ꓢ ꓡꓳꓸ ꓘꓳ ꓙꓰ ꓚꓵ ꓢꓲ ꓛꓬꓻ ꓒꓵꓽ ꓟꓽ ꓖꓶ ꓓꓴ꓿ ꓟꓽ ꓢꓷꓸˍ ꓟ ꓦꓬꓼ ꓠꓬꓲ ꓗꓪ ꓟ ꓝꓴꓲ ꓔꓯ ꓠꓬ ꓪꓴ-ꓢ ꓡꓰ ꓡꓳꓸ ꓘꓳ ꓙꓰꓳ꓾ ꓛꓬꓻ ꓒꓵꓽ ꓟꓽ ꓖꓶ ꓕꓱ ꓡꓱ ꓐꓯ ꓫꓵꓽ ꓥ꓿ ꓶꓼ ꓓꓳ ꓟꓽ ꓚ ꓛꓲ ꓡ ꓟ ꓦꓬꓼ ꓠꓬꓲ ꓬꓰ-ꓢꓴ ꓢꓲ ꓒꓽ ꓟꓽ ꓡ ꓟ ꓦꓬꓼ ꓠꓬꓲ ꓗꓪ ꓟꓽ ꓢꓷꓸ ꓟ ꓑꓶꓸ ꓓꓴ ꓪꓴ-ꓢ ꓠꓬꓲ ꓘꓳ ꓙꓰˍ ꓥ ꓓꓴ꓿ ꓖꓳ ꓡꓱ ꓥ ꓟꓲ ꓐꓯ ꓫꓵꓽ ꓥ꓿ ꓮ ꓟꓶ ꓢꓲ ꓒꓽ ꓡ ꓗꓷ ꓗꓸ ꓠꓯ ꓖꓳ ꓡꓱ ꓥ ꓟꓲ ꓮ ꓟꓶ ꓠꓽ ꓮ ꓡꓲ ꓗꓪ ꓔꓬ ꓢꓴˍ ꓟꓲ ꓓꓵꓽ ꓙ ꓒꓳꓹ ꓬꓲꓼ ꓡ ꓠꓹ ꓟ ꓬꓲ ꓡꓰ ꓕꓵꓼ ꓪ ꓖꓶ ꓗꓷꓳ ꓕꓱ ꓡꓱ ꓐꓯ ꓫꓵꓽ꓿ ꓕꓲ ꓟꓲ ꓠꓯ ꓡꓱꓸꓼ ꓗꓪ ꓮꓸ ꓫꓵ ꓟꓲ ꓗꓪ ꓔꓬ ꓡꓰ ꓔꓬ ꓓꓵꓽ ꓙ ꓒꓳꓹ ꓬꓲꓼ ꓡ ꓠ ꓗꓹ ꓓꓴ꓿ ꓛꓬꓻ ꓖꓴ ꓥꓳꓽ ꓗꓴ ꓗꓪ ꓐꓰ ꓓꓵꓽ ꓙ ꓒꓳꓹ ꓬꓲꓼ ꓡ ꓠ ꓗꓹ꓾ ꓠꓲꓹ ꓟ ꓖꓳꓼ ꓖꓳꓼ ꓧꓶꓸ ꓧꓶꓸ ꓟ ꓗꓪ ꓐꓰ ꓓꓵꓽ ꓙ ꓒꓳꓹ ꓬꓲꓼ ꓡ ꓠ ꓗꓹ꓾ ꓟꓴ ꓟꓴ ꓵ ꓵ ꓗꓹ ꓟ ꓗꓪ ꓐꓰ ꓓꓵꓽ ꓙ ꓒꓳꓹ ꓬꓲꓼ ꓡ ꓠ ꓗꓹ꓿ ꓒꓳꓹ ꓬꓲꓼ ꓡ ꓢꓲ ꓠꓬꓲ ꓬꓰ-ꓢꓴ ꓙꓲ-ꓢꓴ ꓔꓯ ꓘꓴꓻ ꓣꓴ ꓠ ꓗꓹ ꓥ ꓕꓱ ꓡꓱ ꓐꓯ ꓫꓵꓽ ꓥꓳ ꓥ꓿ ꓖꓳ ꓡꓱ ꓠꓬ ꓓꓵꓽ ꓙ ꓒꓳꓹ ꓬꓲꓼ ꓡꓯ ꓐꓯˍ ꓟ ꓕꓱ ꓟ ꓠꓬ ꓕꓲ ꓟꓲ ꓠꓯ ꓡꓱꓸꓼ ꓢꓴ ꓐꓱ ꓶ꓿ ꓖꓳ ꓡꓱ ꓠꓬꓲ ꓟꓽ ꓦ ꓡꓱ ꓢꓴˍ ꓟꓲ ꓠꓲꓽ ꓐꓬꓱꓽ ꓢꓲ ꓐꓬꓱꓽ ꓦ ꓡꓱ ꓢꓴˍ ꓟꓲ ꓓꓵꓽ ꓙ ꓒꓳꓹ ꓡꓰ ꓡ ꓠ ꓗꓹ꓾ ꓪꓴ-ꓢ ꓦ ꓡꓱ ꓢꓴ ꓐꓴˍ ꓟꓲ ꓪꓴ-ꓢ ꓔꓯ ꓟꓳꓸ ꓒꓳꓹ ꓬꓲꓼ ꓡ ꓠ ꓗꓹ꓿ ꓔꓯ ꓓꓵꓽ ꓙ ꓒꓳꓹ ꓡꓰ ꓡꓯ ꓐꓯˍ ꓟ ꓕꓱ ꓕꓲ ꓘꓶꓽ ꓦꓲ ꓡꓰ ꓥꓳꓽ ꓗꓪ ꓠꓬ ꓟꓯ-ꓕ-ꓠꓳ-ꓬ ꓕꓱ ꓡꓱ ꓐꓯ ꓔ ꓥ꓿ ꓟꓯ-ꓕ-ꓠꓳ-ꓬ ꓐꓯˍ ꓟ ꓕꓱ ꓕꓲ ꓘꓶꓽ ꓠꓬ ꓟꓯ-ꓕ ꓐꓯˍ ꓟ ꓠꓬ ꓡꓶꓸ ꓩꓴ ꓗꓷ ꓐꓯˍ ꓫꓵꓽ꓾ ꓡꓶꓸ ꓑ ꓩꓴ ꓗꓷ꓾ ꓒꓳꓹ ꓩꓴ ꓗꓷ ꓕꓱ ꓡꓱ ꓐꓯˍ ꓫꓵꓽ꓿ ꓮ ꓕꓯ ꓠꓳ-ꓬ꓾ ꓠꓳ-ꓬ ꓐꓯˍ ꓟ ꓕꓱ ꓕꓲ ꓘꓶꓽ ꓕꓱ ꓟ ꓠꓬ ꓠꓲꓹ ꓟ ꓢꓷꓸ ꓔ ꓟ ꓣꓳ ꓓꓵꓽ ꓙ ꓗꓴˍ ꓟ ꓢꓷꓸˍ ꓟ ꓠꓲꓹ ꓟ ꓕꓱ ꓟ ꓔꓯ ꓡꓶꓸ ꓩꓴ ꓗꓷ ꓕꓱ ꓡꓱ ꓐꓯˍ ꓫꓵꓽ꓿ ꓓꓵꓽ ꓙ ꓒꓳꓹ ꓡꓰ ꓡꓯ ꓐꓯˍ ꓕꓯ ꓠꓲꓹ ꓟ ꓓꓵꓽ ꓙˍ ꓟ ꓒꓳꓹ ꓩꓴ ꓗꓷ ꓡꓯ꓿ ꓪꓴ-ꓢ ꓕꓲ ꓛꓱꓽ ꓗꓪ ꓠꓴ ꓒꓲꓼ ꓒꓳꓹ ꓡꓯ ꓕꓱ ꓡꓱ ꓐꓯ ꓫꓵꓽ ꓥ ꓥ꓿ ꓐꓯ ꓘꓶꓽ ꓕꓱ ꓕꓲ ꓘꓶꓽ ꓠꓬ ꓟꓯꓼ ꓒ ꓡꓰ ꓣꓱꓽ ꓫꓵꓽ ꓕꓲ ꓘꓶꓽ ꓥ ꓥ꓿ ꓟꓯꓼ ꓒ ꓠꓬ ꓮꓸ ꓫꓵ ꓣꓱꓽ ꓥ ꓐꓯ ꓕꓯ ꓟꓯꓼ ꓒ ꓗꓳ ꓡꓳ ꓗꓪ ꓟꓯꓼ ꓢꓲ ꓒ ꓡꓰ ꓟꓯꓼ ꓒ ꓕꓲ ꓣꓳ ꓔꓯ ꓟꓲ ꓘꓴ ꓡ ꓐꓷˍ ꓠꓬ ꓟꓯꓼ ꓒ ꓕꓲ ꓣꓳ ꓟ ꓠꓲꓹ ꓞ ꓬꓲ ꓒꓬꓱꓽ ꓟꓬ ꓔꓯ ꓟ ꓬꓲ ꓗꓳ ꓓꓱꓽ ꓔꓯ ꓟ ꓟꓯꓼ ꓒ ꓕꓲ ꓟꓯꓼ ꓒ ꓬꓲ ꓢꓲ ꓒ ꓟꓯꓼ ꓢꓲ ꓒ ꓕꓲ ꓛꓱꓽ ꓗꓪ ꓒꓳꓹ ꓠ ꓗꓹ ꓫꓵꓽ꓿ ꓟꓯꓼ ꓘꓶꓽ ꓔꓯ ꓠ ꓠꓹ ꓟꓯꓼ ꓢꓲ ꓒ ꓔꓯ ꓠ ꓠꓹ ꓢꓲ ꓠꓲꓹ ꓞ ꓒꓳꓹ ꓠ ꓗꓹ ꓫꓵꓽ꓿ ꓟꓯꓼ ꓒ ꓟꓲ ꓕꓱ ꓕꓲ ꓘꓶꓽ ꓟ ꓣꓱꓽ ꓫꓵꓽ꓿ ꓠꓬꓲꓸ ꓠꓬꓲ ꓣꓳ ꓢꓲ ꓒ ꓬꓰ-ꓢꓴ ꓙꓲ-ꓢꓴ ꓠꓬ ꓣꓳ ꓐꓱ ꓶ ꓟꓯꓼ ꓢꓲ ꓒ꓿ ꓣꓳ ꓠꓬ ꓬꓲ ꓟꓯꓼ ꓤ ꓐꓴ꓾ ꓬꓲ ꓟꓯꓼ ꓤ ꓥꓳ ꓐꓯ ꓠꓬ ꓢꓲ ꓒ ꓕꓲ ꓛꓱꓽ ꓗꓪ ꓣꓳ ꓒꓬꓱꓽ ꓒꓳꓹ ꓔ ꓠ ꓗꓹ ꓫꓵꓽ꓿ ꓣꓳ ꓠꓲꓹ ꓟ ꓥ ꓟꓲ ꓢꓲ ꓒ ꓕꓲ ꓛꓱꓽ ꓗꓪ ꓒꓳꓹ ꓗꓷ ꓔ ꓠ ꓗꓹ ꓫꓵꓽ꓿ ꓮ ꓡꓲ ꓐꓯ ꓠꓬ ꓠꓬꓲꓸ ꓠꓬꓲ ꓟꓲ ꓠꓯ ꓕꓱ ꓟ ꓗꓪ ꓣꓳ ꓡꓳꓸ ꓠꓬꓲ ꓕꓯ ꓞꓳ ꓤ ꓮꓽ ꓟ ꓥ ꓟꓲ ꓝꓴꓲ ꓙꓳ ꓢ ꓡꓰ ꓥꓳ꓿ ꓦꓵꓻ ꓡ ꓕꓯ ꓡꓰ ꓝꓴꓲ ꓙꓳ ꓢ ꓡꓰ ꓥꓳ꓿ ꓮꓽ ꓟ ꓟꓲ ꓧꓳꓺ ꓟꓽ ꓠꓳ꓿ ꓖꓳ ꓡꓱ ꓥ ꓟꓲ ꓓꓵꓽ ꓙ ꓒꓳꓹ ꓬꓲꓼ ꓡ ꓢꓲ ꓠꓬꓲ ꓢꓲ ꓒꓽ ꓬꓰ-ꓢꓴ ꓔꓯ ꓛꓳ ꓗꓷ ꓥꓳ ꓐꓯ ꓠꓬ꓾ ꓬꓰ-ꓢꓴ ꓔꓯ ꓟꓴ ꓠꓴ ꓒꓬꓱꓽ ꓒꓳꓹ ꓡꓳ ꓐꓯ ꓠꓬ꓾ ꓠꓴ ꓠꓲꓹ ꓟ ꓟꓲ ꓬꓰ-ꓢꓴ ꓔꓯ ꓟꓴ ꓒꓳꓹ ꓡꓳ ꓐꓯ ꓠꓬ꓾ ꓕꓲ ꓜꓶꓻ ꓡꓱꓸꓼ ꓒꓳꓹ ꓔ ꓠ ꓗꓹ ꓫꓵꓽ꓿ ꓕꓲ ꓑꓹ ꓤ ꓒꓳꓹ ꓢꓲ ꓒꓳꓹ ꓡꓽ ꓙꓰ ꓓꓴ ꓟꓽ ꓥ ꓫꓵꓽ꓿ ꓕꓲ ꓝꓲꓸ ꓤ ꓒꓳꓹ ꓢꓲ ꓠꓬꓲ ꓒꓳꓹ ꓬꓲꓼ ꓙꓰ ꓓꓴ ꓟꓽ ꓥ ꓫꓵꓽ꓿ ꓣꓳ ꓮ ꓡꓲ ꓢꓲ ꓒꓽ ꓕꓲ ꓛꓱꓽ ꓗꓪ ꓒꓳꓹ ꓔ ꓠꓬ꓾ ꓮ ꓕꓯꓽ ꓟꓲ ꓖꓳ ꓕꓲ ꓛꓱꓽ ꓗꓪ ꓒꓳꓹ ꓢꓲ ꓠꓬꓲ ꓕꓲ ꓜꓶꓻ ꓡꓱꓸꓼ ꓢꓲ ꓒꓽ ꓔꓯ ꓛꓳ ꓠ ꓗꓹ ꓥ꓿ ꓣꓳ ꓔꓱꓹ ꓡꓱ ꓟꓽ ꓛꓳ ꓐꓷˍ ꓠꓬ ꓢꓲ ꓒꓽ ꓔꓯ ꓟꓳꓸ ꓒꓳꓹ ꓔ ꓟ ꓡ ꓞꓳ ꓟꓽ ꓥ꓿ ꓕꓱ ꓡꓱ ꓐꓯ ꓫꓵꓽ ꓥꓳ ꓥ꓿ ꓓꓵꓽ ꓙ ꓒꓳꓹ ꓡꓰ ꓡꓯ ꓐꓯ ꓕꓯ ꓟꓯ-ꓕ-ꓠꓳ-ꓬ ꓐꓯ ꓠꓬ꓾ ꓠꓴ ꓠꓲꓹ ꓟ ꓓꓵꓽ ꓙ ꓒꓳꓹ ꓡꓰ ꓡꓯ꓾ ꓓꓵꓽ ꓙ ꓞꓷꓹ ꓢꓲ ꓠꓬꓲ ꓒꓳꓹ ꓡꓰ ꓡꓯ꓿ ꓖꓳ ꓡꓱ ꓠꓬ ꓠꓲꓹ ꓟ ꓓꓵꓽ ꓙ ꓒꓳꓹ ꓡꓰ ꓡ ꓟ ꓕꓱ ꓟ ꓕꓱ ꓟ ꓠꓬ ꓟꓬ ꓐꓲ ꓓꓳˍ ꓟ ꓟꓽ ꓥ ꓐꓱ ꓫꓵꓽ ꓥ꓿ ꓓꓵꓽ ꓙꓽˍ ꓟ ꓗꓷ ꓟꓽ ꓥ ꓫꓵꓽ꓿ ꓠꓲꓹ ꓟ ꓗꓪ ꓓꓵꓽ ꓙꓽˍ ꓕꓲ ꓖꓼ ꓟꓽ ꓥ ꓫꓵꓽ꓿ ꓓꓵꓽ ꓙꓽ ꓞꓷꓹ ꓢꓲ ꓠꓬꓲ ꓛꓳ ꓠ ꓗꓹ ꓫꓵꓽ꓿ ꓟꓽ ꓛꓳ ꓙꓰ ꓔ ꓑꓳꓸ ꓠꓬ ꓓꓵꓽ ꓙꓽ ꓞꓷꓹ ꓢꓲ ꓠꓬꓲ ꓟꓽ ꓛꓳ ꓔ ꓑꓳꓸ ꓠꓬ ꓓꓵꓽ ꓙꓽ ꓒꓳꓹ ꓡꓱ ꓡꓳ ꓫꓵꓽ ꓟꓽ ꓥ꓿ ꓠꓲꓹ ꓟ ꓡꓶꓸ ꓗꓷ ꓫꓵꓽ ꓖꓶ ꓟꓽ ꓥ꓿ ꓠꓬꓲꓸ ꓠꓬꓲ ꓣꓳ ꓦ ꓡꓱ ꓢꓴ ꓐꓴ ꓘꓴꓽ ꓠꓯꓸꓼ ꓗꓪ ꓟꓬ ꓐꓲ ꓓꓳ ꓠꓬꓲ ꓥꓳ ꓠꓬꓲ ꓕꓱ ꓡꓱ ꓬꓰ ꓫꓵꓽ ꓪꓴꓸ ꓡꓰ ꓟꓲ ꓟꓽ ꓓꓵꓽ ꓙꓽ ꓞꓷꓹ ꓗꓷ ꓔ꓿ ꓢꓲ ꓒꓽ ꓔꓯ ꓛꓳ ꓠꓹ ꓟ ꓓꓵꓽ ꓙꓽ ꓞꓷꓹ ꓔ ꓫꓵꓽ ꓟ ꓥ꓿ ꓠꓲꓹ ꓟ ꓫꓸ ꓠꓬꓲ ꓟꓬ ꓐꓲ ꓓꓳ ꓠꓬꓲ ꓣꓳ ꓛꓬꓼ ꓗꓷ ꓥꓳꓽ ꓗꓷ ꓟ ꓔꓯ ꓓꓵꓽ ꓙꓽ ꓠꓬꓲ ꓪꓴꓸ ꓡꓰ ꓟꓬ ꓝꓮꓲ ꓟꓬ ꓐꓲ ꓓꓳ ꓠꓽ ꓬꓲ ꓠꓲꓹ ꓟ ꓫꓸ ꓠꓽ ꓬꓲ ꓔꓯ ꓬꓲ ꓒꓬꓱꓽ ꓟꓬ ꓕꓱ ꓟ ꓠꓬ ꓪꓴ-ꓢ ꓔꓯ ꓟꓳꓸ ꓟꓽ ꓒꓳꓹ ꓔ ꓫꓵꓽ꓿ ꓠꓲꓹ ꓟ ꓖꓶ ꓪꓴ-ꓢ ꓔꓯ ꓟꓳꓸ ꓟꓽ ꓙꓰ ꓔꓬ ꓫꓵꓽ꓿ ꓣꓳ ꓕꓱ ꓡꓱ ꓬꓰˍ ꓟ ꓠꓬ ꓚꓵ ꓚꓵ ꓓꓵꓽ ꓙꓽ ꓒꓳꓹ ꓡꓰ ꓡ ꓟ ꓟꓽ ꓥ꓿ ꓓꓵꓽ ꓙꓽ ꓒꓳꓹ ꓡꓰ ꓡ ꓟ ꓚꓵ ꓐꓯ ꓥꓳ ꓐꓯ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓗꓷꓳ ꓐꓯ ꓕꓯ ꓠꓲꓹ ꓟ ꓢꓲ ꓒꓽ ꓬꓰ-ꓢꓴ ꓙꓲ-ꓢꓴ ꓔꓯ ꓖꓶ ꓗꓷꓳ ꓐꓯ ꓕꓯ ꓠꓬ ꓮ ꓕꓯˍ ꓟꓲ ꓢꓲ ꓒꓽ ꓗꓸ ꓠꓯꓸ ꓛꓳ ꓠ ꓗꓹ ꓫꓵꓽ꓿ ꓠꓲꓹ ꓟ ꓓꓵꓽ ꓙꓽˍ ꓟꓲ ꓢꓲ ꓒꓽ ꓐꓯ ꓘꓶꓽ ꓔꓯ ꓓꓵꓽ ꓙꓽ ꓔ꓾ ꓢꓲ ꓒꓽ ꓕꓲ ꓛꓱꓽ ꓗꓪ ꓣꓳ ꓒꓬꓽ ꓟꓲ ꓒꓳꓹ ꓔ꓾ ꓫꓱꓽˍ ꓟꓲ ꓢꓲ ꓒꓽ ꓕꓲ ꓛꓱꓽ ꓗꓪ ꓣꓳ ꓫꓱꓽ ꓙꓰ꓿ ꓕꓱ ꓡꓱ ꓬꓰ ꓕꓯ ꓢꓲˍ ꓡꓰ ꓚꓵ ꓚꓵ ꓓꓵꓽ ꓙꓽ ꓒꓳꓹ ꓬꓲꓼ ꓡ ꓫꓵꓽ ꓥ꓿ ꓬꓲ ꓚꓵ ꓓꓵꓽ ꓙꓽ ꓒꓳꓹ ꓬꓲꓼ ꓡ ꓟ ꓟꓽ ꓥ ꓐꓷˍ ꓠꓬ ꓚꓵ ꓚꓵ ꓠꓲꓹ ꓟ ꓡꓶꓸˍ ꓟ ꓟꓽ ꓥ ꓐꓷˍ ꓠꓬ ꓬꓲ ꓢꓶꓽ ꓟꓽ ꓓꓱꓼ ꓡ꓿ ꓚꓵ ꓚꓵ ꓠꓲꓹ ꓟ ꓡꓶꓸ ꓗꓷ ꓢꓴ ꓟ ꓐꓯ ꓠꓲꓹ ꓟ ꓡꓶꓸˍ ꓟ ꓬꓲ ꓢꓶꓽ ꓓꓱꓼ ꓓꓳ ꓡ ꓠ ꓗꓹ꓾ ꓠꓲꓹ ꓟ ꓡꓶꓸˍ ꓟ ꓟꓬꓱꓽ ꓬꓰ ꓓꓳ ꓡ ꓠ ꓗꓹ ꓫꓵꓽ꓿ ꓣꓳ ꓞꓳ ꓙꓳˍ ꓟ ꓗꓪ ꓚꓳ ꓡꓳꓸ ꓓꓳ ꓡ ꓠ ꓗꓹ ꓫꓵꓽ꓿ ꓣꓳ ꓟꓲꓽ ꓬꓰˍ ꓟ ꓗꓪ ꓚꓳ ꓡꓳꓸ ꓓꓳ ꓡ ꓠ ꓗꓹ ꓫꓵꓽ꓿ ꓟ-ꓕꓲ-ꓕꓳ 27 ꓕꓱ 3 ꓝꓲꓸ ꓗꓪ ꓓꓵꓽ ꓙꓽ ꓒꓳꓹ ꓬꓲꓼ ꓡ ꓟ ꓬꓲ ꓚꓬꓼ ꓔꓯ ꓐꓯ ꓫꓵꓽ ꓥ꓿ ꓬꓲ ꓚꓬꓼ ꓓꓵꓽ ꓙꓽ ꓒꓳꓹ ꓬꓲꓼ ꓡ ꓢꓴ ꓕꓱ ꓗꓪ ꓐꓯ ꓕꓯ ꓬꓴ-ꓓ꓾ ꓬꓰ-ꓢꓴ ꓔꓯ ꓪꓴꓽ ꓢꓴ ꓬꓴ-ꓓ ꓕꓱ ꓕꓲ ꓪꓽ ꓓꓵꓽ ꓙꓽ ꓒꓳꓹ ꓡꓰ ꓡꓳ ꓙꓳ꓾ ꓙꓽ ꓡꓰ ꓡꓳ ꓙꓳ꓿ ꓬꓲ ꓓꓵꓽ ꓙꓽ ꓒꓳꓹ ꓡꓰ ꓡ ꓢꓲ ꓠꓬꓲ ꓒꓴ ꓥ ꓟꓲ ꓬꓲ ꓟꓽ ꓠꓵ ꓙꓳ꓿ ꓠꓲꓹ ꓟ ꓫꓸ ꓠꓲ ꓟꓬ ꓐꓲ ꓓꓳ ꓠꓬꓲ ꓕꓱ ꓡꓱ ꓢꓲ ꓒꓴ ꓥ ꓟꓲ ꓬꓰ-ꓢꓴ ꓔꓯ ꓪꓴꓽ ꓗꓷ ꓟ 30 ꓒꓯꓼ ꓕꓱ ꓟ ꓟꓲ ꓡꓲꓸ ꓖꓶ ꓗꓷ ꓠꓴ꓿ ꓖꓳ ꓡꓱ ꓟꓲ ꓬꓲ ꓚꓲ ꓛꓬ ꓬꓰ-ꓢꓴ ꓔꓯ ꓟꓳꓸ ꓟꓽ ꓒꓳꓹ ꓡ꓿ ꓬꓲ ꓡꓯ ꓐꓰ ꓞꓳꓹ ꓢꓲ ꓠꓬꓲ ꓢꓲꓹ ꓜꓲ ꓗꓪ ꓞꓳꓹ ꓢꓲ ꓠꓬꓲ ꓧꓶꓽ ꓛꓲ ꓔꓲ ꓫꓵꓻ ꓪꓴꓸ ꓓꓴ꓿ ꓕꓱ ꓕꓲ ꓘꓶꓽ ꓟ ꓡꓰ ꓐꓯ ꓐꓯ ꓕꓽ ꓟꓯꓻ ꓕ ꓐꓯˍ ꓟ ꓠꓬ ꓟꓯꓻ ꓕ ꓔꓲ ꓐꓯ ꓔ ꓫꓵꓽ꓿ ꓒꓳꓹ ꓡꓳ ꓐꓯ ꓕꓲ ꓘꓶꓽ ꓟ ꓒꓳꓹ ꓙꓳ ꓐꓯ ꓕꓲ ꓘꓶꓽ ꓟ ꓠꓬ ꓟꓯꓻ ꓕ ꓕꓲ ꓘꓶꓽ ꓟ ꓔꓲ ꓣꓱꓽ ꓔ ꓫꓵꓽ꓿ ꓖꓳ ꓡꓱ ꓟꓲ ꓟꓯꓻ ꓡꓳ ꓟ ꓔꓲ ꓐꓯ ꓔ ꓫꓵꓽ꓿ ꓠꓴ ꓬꓰ ꓟꓽ ꓐꓯ ꓔ ꓫꓵꓽ꓿ ꓬꓴ-ꓓ ꓓꓵꓽ ꓙ ꓒꓳꓹ ꓡꓰ ꓡꓳ ꓐꓯˍ ꓟ ꓟꓯ-ꓕ-ꓟꓯ-ꓡꓳ-ꓟꓯ ꓔꓲ ꓐꓯ ꓫꓵ꓿ ꓟꓯ-ꓡꓳ-ꓟꓯ ꓐꓯˍ ꓟ ꓗꓷ ꓟꓯ-ꓕ ꓐꓯˍ ꓟ ꓠꓬ ꓡꓶꓸ ꓔ ꓥꓳ ꓒꓳꓹ ꓬꓰˍ ꓟ ꓥꓳ꓿ ꓟꓯ-ꓡꓳ-ꓟꓯ ꓐꓯˍ ꓟ ꓠꓬ ꓓꓵꓽ ꓙꓽ ꓫꓸ ꓟ ꓔꓯ ꓟꓳꓸ ꓒꓳꓹ ꓙꓳ ꓐꓯˍ ꓫꓵ꓿ ꓬꓲ ꓒꓬꓱꓽ ꓬꓲ ꓠꓲꓹ ꓟ ꓠꓬ ꓓꓵꓽ ꓙꓽ ꓫꓸ ꓒꓬꓱꓽ ꓶꓻ ꓡꓰ ꓫꓵ꓿ ꓓꓵꓽ ꓙꓽ ꓫꓸ ꓟ ꓔꓯ ꓢꓲ ꓒꓳꓹ ꓡꓰ ꓫꓵ꓾ ꓟꓬ ꓐꓲ ꓓꓳ ꓔꓬ ꓫꓵ꓾ ꓫꓸ ꓔꓬ ꓫꓵ꓾ ꓠꓲꓹ ꓟ ꓓꓵꓽ ꓙꓽ ꓪꓴꓽ ꓧꓶˍ ꓫꓵ꓿ ꓖꓳ ꓡꓱ ꓟꓲ ꓢꓲ ꓒꓽ ꓔꓯ ꓟꓳꓸ ꓟꓽ ꓒꓳꓹ ꓡ ꓫꓵ꓿ ꓠꓬꓲꓸ ꓠꓬꓲ ꓣꓳ ꓪꓴ-ꓢ ꓦ ꓡꓱ ꓢꓴ ꓪꓴ-ꓢ ꓤ ꓠꓱ ꓐꓴˍ ꓟꓲ ꓕꓱ ꓟ ꓡꓰ ꓐꓰ ꓬꓲ ꓚꓬꓼ ꓠꓲꓹ ꓟ ꓡꓶꓸ ꓔꓬ ꓢꓴ ꓬꓲ ꓚꓬꓼ ꓓꓵꓽ ꓙꓽ ꓒꓳꓹ ꓬꓲꓼ ꓡ ꓢꓴ ꓙꓳˍ ꓟꓽ ꓢꓷ ꓥ꓿ ꓢꓲ ꓒꓽ ꓔꓯ ꓟꓳꓸ ꓟꓽ ꓒꓳꓹ ꓙꓰ ꓔ ꓑꓳꓸ ꓠꓲꓹ ꓟ ꓬꓲ ꓫꓵꓼ ꓬꓲ ꓢꓲ ꓠꓬꓲ ꓢꓲ ꓒꓽ ꓔꓯ ꓟꓽ ꓧꓪ ꓔ ꓑꓳꓸ ꓠꓲꓹ ꓟ ꓫꓸ ꓔꓬ ꓟ ꓡꓰ꓾ ꓟꓬ ꓐꓲ ꓓꓳ ꓔꓬ ꓟ ꓡꓰ꓾ ꓥꓳ ꓔꓬ ꓟ ꓡꓰ꓾ ꓕꓱ ꓟ ꓠꓬ ꓓꓵꓽ ꓙꓽ ꓒꓳꓹ ꓬꓲꓼ ꓡ ꓟ ꓬꓲ ꓚꓵ ꓟꓽ ꓥ꓿ ꓬꓲ ꓚꓵ ꓓꓵꓽ ꓙꓽ ꓒꓳꓹ ꓬꓲꓼ ꓡ ꓟ ꓕꓱ ꓟ ꓠꓬ ꓪꓴ-ꓢ ꓬꓲ ꓕꓵꓼ ꓪ꓿ ꓮ ꓡꓲ ꓐꓯ ꓠꓬ 1 ꓕꓲ-ꓢ-ꓡꓳ-ꓠꓬ 1 ꓕꓱ 9 ꓝꓲꓸ ꓗꓪ ꓕꓱ ꓡꓱ ꓐꓯˍ ꓥ꓿ ꓠꓴ ꓪꓽ ꓠꓬ ꓠꓲꓽ ꓐꓬꓱꓽ ꓢꓲ ꓐꓬꓱꓽ ꓔꓯ ꓣꓱꓽ ꓙ ꓟ ꓗꓪ ꓐꓰ ꓒꓳꓹ ꓬꓲꓼ ꓡ ꓢꓲ ꓢꓯꓸ ꓔꓬ ꓟ ꓪꓴ-ꓢ ꓔꓯ ꓣꓱꓽ ꓙ ꓢꓴ ꓒꓬꓱꓼ ꓡꓳ ꓕꓱ ꓡꓱ ꓐꓯˍ ꓫꓵ꓿ ꓕꓱ ꓟ ꓞꓲ ꓒꓳꓹ ꓬꓲꓼ ꓡꓳ ꓐꓯˍ ꓫꓵ꓿ ꓧꓶꓸ ꓕꓯ ꓠꓬ ꓠꓲꓽ ꓐꓬꓱꓽ ꓢꓲ ꓐꓬꓱꓽ ꓦ ꓡꓱ ꓢꓴ꓾ ꓠꓲꓽ ꓤ ꓢꓲ ꓤ ꓦ ꓡꓱ ꓢꓴ꓾ ꓖꓳ ꓡꓱ ꓟꓲ ꓖꓳ ꓟ ꓡꓳ ꓩꓴ ꓗꓷ ꓔꓬ ꓫꓵ꓿ ꓖꓳ ꓕꓲ ꓛꓱꓽ ꓗꓪ ꓠꓴ ꓒꓲꓼ ꓟꓽ ꓒꓳꓹ ꓔ ꓫꓵ꓿ ꓖꓳ ꓟ ꓔꓯ ꓠꓴ ꓓꓵ ꓟꓽ ꓕꓵꓼ ꓔꓬ ꓫꓵ꓿ ꓖꓳ ꓟ ꓔꓯ ꓠꓴ ꓟꓽ ꓣꓱꓽ ꓙ ꓔꓬ ꓫꓵ꓿ ꓠꓴ ꓒꓬꓱꓽ ꓠꓬ ꓪꓴ-ꓢ ꓔꓯ ꓟꓳꓸ ꓒꓳꓹ ꓡ꓾ ꓠꓴ ꓠꓲꓹ ꓟˍ ꓟꓲ ꓪꓴ-ꓢ ꓔꓯ ꓟꓳꓸ ꓒꓳꓹ ꓡ ꓢꓲ ꓠꓬꓲ ꓪꓴ-ꓢ ꓐꓯ ꓘꓶꓽ ꓠ ꓠꓹ꓾ ꓪꓴ-ꓢ ꓔꓯ ꓣꓱꓽ ꓙ꓾ ꓪꓴ-ꓢ ꓐꓱ ꓶ ꓢꓯꓸ ꓔꓬ ꓕꓱ ꓡꓱ ꓬꓰˍ ꓟ ꓢꓲ ꓠꓬꓲ ꓚꓵ ꓚꓵ ꓓꓵꓽ ꓙ ꓒꓳꓹ ꓬꓲꓼ ꓡꓺꓳ ꓕꓱ ꓡꓱ ꓐꓯ ꓫꓵꓽ ꓟ ꓣꓳ ꓕꓲ ꓣꓳ ꓡꓰ ꓕꓲ ꓣꓳ ꓕꓱ ꓡꓱ ꓓꓵꓽ ꓙ ꓒꓳꓹ ꓬꓲꓼ ꓡ ꓕꓯ ꓢꓯꓸ ꓡꓰ ꓪꓴ-ꓢ ꓗꓴꓷꓼ ꓕꓱ ꓟ ꓠꓬ ꓣꓳ ꓐꓱ ꓶ ꓒꓬꓱꓼ ꓡ ꓥ꓿ ꓠꓬꓲꓸ ꓠꓬꓲ ꓘꓴ ꓜꓲ ꓞꓳ ꓕꓲ ꓟ ꓡꓰ ꓕꓲ ꓟ ꓗꓪ ꓔꓬ ꓢꓴ ꓦ ꓡꓱ ꓢꓴ ꓐꓴˍ ꓟꓲ ꓬꓲ ꓚꓵ ꓓꓵꓽ ꓙ ꓒꓳꓹ ꓬꓲꓼ ꓡ ꓢꓲ ꓠꓬꓲ ꓪꓴ-ꓢ ꓗꓴꓷꓼ ꓓꓽ ꓟꓶ ꓠꓹ ꓟ ꓪꓴ-ꓢ ꓔꓯ ꓟꓳꓸ ꓒꓬꓱꓽ ꓒꓳꓹ ꓔ ꓢꓴ꓾ ꓪꓴ-ꓢ ꓔꓯ ꓟꓳꓸ ꓠꓸ ꓑꓳ ꓠ ꓠꓹ ꓔꓬ ꓢꓴ꓾ ꓪꓴ-ꓢ ꓐꓯ ꓘꓶꓽ ꓔꓯ ꓠꓲꓹ ꓟ ꓗꓪ ꓗꓶ ꓔ ꓢꓴ꓾ ꓪꓴ-ꓢ ꓕꓲ ꓛꓱꓽ ꓗꓪ ꓒꓬꓱꓽ ꓟꓳꓸ ꓢꓲ ꓠꓬꓲ ꓫꓱꓽ ꓔꓬ ꓢꓴ ꓕꓱ ꓡꓱ ꓒꓬꓱꓼ ꓡ ꓕꓯ ꓢꓲˍ ꓡꓰ ꓣꓳ ꓠꓬ ꓚꓵ ꓚꓵ ꓪꓴ-ꓢ ꓕꓲ ꓒꓳꓹ ꓗꓪ ꓫꓱꓽ ꓔꓬ ꓟ ꓡ ꓞꓳ꓾ ꓠꓲꓹ ꓟ ꓡꓶꓸ ꓗꓷ ꓟ ꓡ ꓞꓳ꓾ ꓓꓵꓽ ꓙ ꓚꓱꓹ ꓡꓶꓸ ꓗꓷ ꓟ ꓡ ꓞꓳ ꓥ꓿ ꓠꓬꓲꓸ ꓠꓬꓲ ꓟꓸ ꓟꓲ ꓟꓸ ꓢꓴ ꓕꓲ ꓐꓱ ꓠꓬ ꓓꓵꓽ ꓙ ꓒꓳꓹ ꓬꓲꓼ ꓡ ꓟ ꓛꓲ ꓪꓴꓸ ꓙꓳ꓿ ꓥꓪ ꓝꓴꓲ ꓙꓲꓽ ꓫꓬꓻ ꓡꓰꓳ ꓕꓱ ꓡꓱ ꓐꓯ ꓫꓵꓽ ꓥ꓿ ꓮ ꓟꓶ ꓟ ꓟꓲ ꓫꓬꓻ ꓡꓰꓳ꓾ ꓗꓳꓸ ꓗꓷ ꓟ ꓟꓲ ꓫꓬꓻ ꓡꓰꓳ꓾ ꓟꓲꓽ ꓕꓯꓽ ꓢꓲ ꓟ ꓡꓲ ꓫꓬꓻ ꓣꓳ ꓙꓳ꓿ ꓝꓴꓲ ꓬꓲ ꓟꓽ ꓛꓳ꓾ ꓓꓵꓽ ꓙ ꓒꓳꓹ ꓡꓰ ꓡ ꓟꓽ ꓛꓳ꓿ ꓮꓽ ꓙꓵ ꓡꓱꓸꓼ ꓫꓬꓻ ꓡꓰ ꓖꓴ ꓪ꓿ ꓕꓱ ꓡꓱ ꓟꓸ ꓢꓴ ꓙꓳˍ ꓥ ꓥ꓿ ꓖꓳ ꓡꓱ ꓟꓲ ꓘꓶꓻ ꓡꓶꓽ ꓓꓴ ꓕꓲ ꓟ ꓙꓳˍ ꓟ ꓬꓹ ꓫꓵꓽ ꓥ ꓐꓯ ꓕꓯ ꓕꓲ ꓣꓳ ꓦ ꓕꓳ ꓶ ꓕꓲ ꓕꓱ ꓕꓱ ꓟ ꓠꓬ ꓘꓶꓻ ꓡꓶꓽ ꓓꓴ ꓒꓬꓱꓼ ꓡ ꓫꓵꓽ꓿ ꓮ ꓕꓯ ꓕꓱ ꓟ ꓘꓶꓻ ꓡꓶꓽ ꓓꓴ ꓒꓬꓱꓼ ꓡ ꓕꓯ ꓮ ꓡꓲ ꓐꓯ ꓐꓯ ꓠꓬ ꓕꓲ ꓣꓳ ꓦ ꓕꓳ ꓶ ꓕꓲ ꓕꓱ ꓕꓱ ꓟ ꓠꓬ ꓦ ꓡꓱ ꓢꓴ ꓔꓯ ꓐꓳ ꓔ ꓫꓵꓽ ꓟꓽ ꓥ ꓕꓱ ꓡꓱ ꓐꓯ ꓫꓵꓽ꓿ ꓠꓬꓲꓽ ꓕꓱ ꓖꓳ ꓑꓳꓸ ꓟ ꓢꓲ ꓠꓬꓲ ꓐꓳ ꓔ ꓫꓵꓽ ꓥ꓾ ꓦ ꓡꓱ ꓢꓴ ꓔꓯ ꓐꓳ ꓫꓵꓽ ꓥ ꓕꓱ ꓡꓱ ꓐꓯ ꓫꓵꓽ꓿ ꓮꓸ ꓫꓵ ꓑꓶꓸ ꓓꓴ ꓕꓱ ꓡꓱ ꓐꓯ ꓡ ꓐꓯ ꓕꓯ ꓕꓲ ꓣꓳ ꓦ ꓕꓳ ꓶ ꓕꓲ ꓕꓱ ꓗꓴ ꓝꓲꓸ ꓗꓪ ꓡꓳꓸ ꓠꓬꓲ ꓮ ꓡꓲ ꓐꓯ ꓐꓯ ꓕꓯ ꓣꓳ ꓝꓴꓲ ꓣꓳ ꓬꓲˍ ꓠꓬ ꓪꓴ-ꓢ ꓠꓬ ꓦ ꓡꓱ ꓐꓳˍ ꓟ ꓥ ꓠꓬꓲ ꓠꓴ ꓝꓴꓲ ꓣꓳ ꓝꓴꓲ ꓬꓲ ꓡꓰ ꓖꓼ ꓖꓶˍ ꓥꓳ ꓙꓳ꓿ ꓟꓽ ꓙꓲ ꓫꓬꓹ ꓟ ꓮꓽ ꓙꓵ ꓗꓪ ꓐꓰ ꓣꓳ ꓔꓯ ꓫꓬꓻ ꓡꓰ ꓝꓲˍ ꓥꓳ ꓙꓳ꓿ ꓞꓲ ꓫꓬꓻ ꓡꓰ ꓝꓲˍ ꓥꓳ ꓕꓱ ꓡꓱ ꓐꓯˍ ꓫꓵ꓿ ꓟꓽ ꓦ ꓡꓱ ꓢꓴ ꓔꓯ ꓐꓯ ꓔꓬ ꓫꓵ ꓟꓽ ꓥ ꓫꓵ꓿ ꓣꓳ ꓝꓴꓲ ꓣꓳ ꓬꓲˍ ꓠꓬ ꓐꓯ ꓕꓯ ꓣꓳ ꓐꓯ ꓕꓯ ꓬꓲ ꓕꓳ ꓶ ꓐꓳ ꓢꓴ ꓖꓶ ꓚꓰꓼ ꓔꓬ ꓫꓵ ꓖꓳ ꓗꓪ ꓣꓳ ꓐꓯ ꓕꓯ ꓦ ꓡꓱ ꓢꓴ ꓔꓯ ꓐꓯ ꓠꓬ ꓫꓵ꓿ ꓦ ꓡꓱ ꓢꓴ ꓪꓴ-ꓢ ꓬꓲ ꓤ ꓠꓱ ꓐꓴ ꓝꓴꓲ ꓬꓲ ꓐꓷˍ ꓠꓬ ꓣꓳ ꓬꓲ ꓗꓷ ꓟ ꓝꓴꓲ ꓕꓱ ꓟ ꓪꓴ-ꓢ ꓡꓰ ꓖꓼ ꓖꓶˍ ꓥꓳ꓿ ꓮ ꓡꓲ ꓐꓯ ꓠꓬ ꓪꓴ-ꓢ ꓠꓬ ꓦ ꓡꓱ ꓐꓳˍ ꓟ ꓥ꓿ ꓦ ꓡꓱ ꓐꓳˍ ꓟ ꓥ ꓟ ꓑꓶꓸ ꓓꓴ ꓬꓲ ꓡꓰ ꓖꓼ ꓖꓶ ꓗꓷ ꓕꓯ ꓟꓽ ꓙꓲ ꓫꓬꓹ ꓟ ꓮꓽ ꓙꓵ ꓗꓪ ꓐꓰ ꓣꓳ ꓔꓯ ꓫꓵꓻ ꓡꓰ ꓝꓲˍ ꓥ ꓕꓱ ꓡꓱ ꓢꓲ ꓐꓯ ꓔ ꓫꓵ꓿ ꓮ ꓕꓯ ꓕꓱ ꓟ ꓠꓬ ꓦ ꓡꓱ ꓢꓴ ꓔꓯ ꓟꓽ ꓐꓯ ꓟꓽ ꓦ ꓡꓱ ꓢꓴ ꓔꓯ ꓐꓯ ꓥ ꓕꓱ ꓡꓱ ꓪꓽ ꓠꓬ ꓕꓱ ꓟꓸ ꓔ ꓫꓵ꓿ ꓖꓳ ꓡꓱ ꓟꓲ ꓟꓸ ꓟꓲ ꓗꓪ ꓡꓳꓸ ꓠꓬꓲ ꓕꓯ ꓕꓱ ꓟ ꓠꓬ ꓟꓽ ꓦ ꓡꓱ ꓢꓴ ꓔꓯ ꓐꓳ ꓔ ꓫꓵ ꓟꓽ ꓥ ꓫꓵ꓿ ꓕꓲ ꓕꓱ ꓟ ꓠꓬ ꓟꓽ ꓦ ꓡꓱ ꓢꓴ ꓔꓯ ꓐꓳ꓾ ꓠꓬꓲꓽ ꓕꓱ ꓖꓳ ꓑꓳꓸ ꓟ ꓠꓬ ꓦ ꓡꓱ ꓢꓴ ꓔꓯ ꓐꓳ꓾ ꓕꓳ ꓕꓲ ꓚꓳꓸ ꓟ ꓕꓱ ꓡꓱ ꓬꓰ ꓟꓽ ꓠ ꓥ꓿ ꓕꓱ ꓟ ꓠꓬ ꓦ ꓡꓱ ꓢꓴ ꓔꓯ ꓦ ꓡꓱ ꓢꓴ ꓡꓰ ꓐꓳ ꓖꓶˍ ꓟ ꓕꓳ ꓡꓯꓼ ꓫꓴ ꓥ ꓫꓵ꓿ ꓖꓳ ꓡꓱ ꓢꓲ ꓠꓬꓲ ꓣꓳ ꓝꓴꓲ ꓣꓳ ꓬꓰˍ ꓠꓬ ꓬꓲ ꓠꓬ ꓦ ꓡꓱ ꓐꓳˍ ꓟ ꓥ ꓟ ꓑꓶꓸ ꓓꓴ ꓣꓳ ꓝꓴꓲ ꓔꓯ ꓬꓲ ꓡꓰ ꓖꓼ ꓖꓶ ꓢꓲ ꓠꓬꓲ ꓟꓽ ꓙꓲ ꓫꓬꓹ ꓟ ꓮꓽ ꓙꓵ ꓗꓪ ꓐꓰ ꓣꓳ ꓔꓯ ꓞꓲꓼ ꓫꓬꓻ ꓡꓰ ꓝꓲˍ ꓥꓳ ꓐꓰ ꓕꓱ ꓡꓱ ꓐꓯ ꓔ ꓫꓵꓽ ꓥ꓿ ꓮ ꓕꓯ ꓕꓱ ꓕꓲ ꓘꓶꓽ ꓞꓲꓼ ꓫꓬꓻ ꓡꓰ ꓝꓲˍ ꓟ ꓕꓱ ꓟ ꓠꓬ ꓕꓲ ꓧꓪꓸ ꓡꓰ ꓫꓬꓻ ꓡꓰ ꓖꓳ ꓫꓵꓽ ꓔꓯ ꓐꓯ ꓫꓵꓽ ꓟꓽ ꓥ ꓫꓵꓽ꓿ ꓕꓲ ꓠꓬꓲ ꓡꓰ ꓕꓲ ꓠꓬꓲ ꓣꓳ ꓢꓯꓸ ꓔꓬ ꓔ ꓑꓳꓸ ꓣꓳ ꓝꓴꓲ ꓬꓲ ꓢꓲ ꓠꓬꓲ ꓣꓳ ꓛꓬꓻ ꓗꓷ ꓥꓳꓽ ꓗꓷ ꓟ ꓪꓴ-ꓢ ꓔꓯ ꓡꓯꓼ ꓙꓱ ꓢꓲ ꓬꓲ ꓔ ꓑꓳꓸ ꓬꓲ ꓡꓰ ꓣꓳ ꓔꓯ ꓡꓯꓼ ꓫꓵ ꓡꓯꓼ ꓫꓵ ꓫꓬꓻ ꓡꓰ ꓝꓲ꓾ ꓡꓯꓼ ꓫꓵ ꓡꓯꓼ ꓫꓵ ꓫꓬꓻ ꓡꓰ ꓝꓲ꓿ ꓬꓲ ꓟꓶꓽ ꓡꓱꓻ ꓡꓱ ꓗꓪ ꓠꓬ ꓬꓲ ꓔꓯ ꓟꓳꓻ ꓕꓯ ꓠꓬ ꓐꓱ ꓡꓱ ꓡꓱ ꓑꓶꓸ ꓡꓰ ꓝꓲˍ ꓫꓵꓽ꓿ ꓮ ꓕꓯ ꓕꓱ ꓕꓲ ꓘꓶꓽ ꓣꓳ ꓝꓴꓲ ꓣꓳ ꓬꓲ ꓐꓯˍ ꓟ ꓬꓲ ꓐꓯˍ ꓟ ꓕꓱ ꓕꓲ ꓘꓶꓽ ꓥ꓿ ꓕꓱ ꓕꓲ ꓘꓶꓽ ꓦꓲ-ꓡꓲ-ꓥꓳ ꓗꓪ ꓠꓬ ꓦꓳ-ꓟꓳ-ꓡꓳ-ꓖꓲ-ꓬ ꓕꓱ ꓡꓱ ꓐꓯ ꓔ ꓥ꓿ ꓦꓳ-ꓟꓳ ꓐꓯˍ ꓟ ꓠꓬ ꓕꓲ ꓫꓵꓽ ꓟ ꓔꓯ ꓐꓯ ꓫꓵꓽ꓾ ꓬꓲ ꓕꓲ ꓡꓬꓸ ꓗꓹ ꓠꓴ ꓟ ꓔꓯ ꓐꓯ ꓫꓵꓽ꓿ ꓡꓳ-ꓖꓲ-ꓬ ꓐꓯˍ ꓟ ꓠꓬ ꓐꓯ ꓘꓶꓽ ꓐꓯ ꓫꓵꓽ꓿ ꓡꓳ-ꓖꓳ-ꓢ ꓗꓪ ꓙꓳ ꓡ ꓫꓵꓽ ꓡꓳ-ꓖꓲ-ꓬ ꓐꓯˍ ꓟ ꓠꓬ꓿ ꓮ ꓠꓬꓲ ꓐꓯ ꓘꓶꓽ ꓕꓲ ꓫꓵꓽ ꓐꓯ ꓫꓵꓽ꓾ ꓐꓯ ꓘꓶꓽ ꓕꓲ ꓫꓵꓽ ꓫꓵꓽ ꓔꓯ ꓐꓯ ꓐꓯ ꓔꓯ ꓪꓴ-ꓢ ꓐꓯ ꓘꓶꓽ ꓐꓰ ꓣꓳ ꓬꓲꓹ ꓔ ꓟ ꓠꓬꓲ ꓕꓲ ꓫꓵꓽ ꓐꓯ ꓫꓵꓽ꓿ ꓕꓲ ꓫꓵꓽ ꓗꓷ ꓡꓰ ꓝꓲ ꓠ ꓗꓹ ꓫꓵꓽ꓿ ꓪꓴ-ꓢ ꓐꓯ ꓘꓶꓽ ꓮ ꓡꓲ ꓙꓳˍ ꓠꓬꓲ ꓣꓳ ꓟꓲ ꓖꓳ ꓟ ꓡꓰ ꓐꓰ ꓬꓲꓹ ꓠ ꓗꓹ ꓫꓵꓽ꓿ ꓪꓴ-ꓢ ꓐꓯ ꓘꓶꓽ ꓗꓪ ꓙꓳˍ ꓟ ꓔꓯ ꓧꓳꓹ ꓡꓰ ꓝꓲ ꓠ ꓗꓹ ꓫꓵꓽ꓿ ꓪꓴ-ꓢ ꓐꓯ ꓔ ꓟ ꓡꓰ ꓐꓰ ꓣꓳ ꓟꓲ ꓐꓯ ꓠ ꓗꓹ ꓫꓵꓽ꓿ ꓠꓲꓹ ꓟ ꓗꓪ ꓡꓶꓸ ꓗꓷ ꓢꓲ ꓠꓬꓲ ꓐꓯ ꓠ ꓗꓹ ꓫꓵꓽ꓿ ꓪꓴ-ꓢ ꓐꓯ ꓔ ꓟ ꓐꓯ ꓘꓶꓽ ꓔꓯ ꓣꓳ ꓙꓲ ꓢꓲ ꓠꓬꓲ ꓘꓴꓻ ꓣꓴ ꓢꓲ ꓠꓬꓲ ꓪꓴ-ꓢ ꓮ ꓡꓲ ꓡꓳꓸ ꓟꓳˍ꓾ ꓝꓴꓲ ꓔꓯ ꓪꓴ-ꓢ ꓮ ꓡꓲ ꓡꓳꓸ ꓟꓳˍ ꓐꓯ ꓠꓬ ꓣꓳˍ ꓟꓲ ꓖꓳ ꓟ ꓡꓰ ꓐꓰ ꓡꓳꓸ ꓟꓳ ꓠ ꓗꓹ ꓫꓵꓽ꓿ ꓝꓴꓲ ꓔꓯ ꓪꓴ-ꓢ ꓮ ꓡꓲ ꓓꓵꓽ ꓙꓽˍ ꓐꓯ ꓠꓬ ꓣꓳ ꓥ ꓟꓲ ꓖꓳ ꓟ ꓡꓰ ꓐꓰ ꓓꓵꓽ ꓙꓽ ꓠ ꓗꓹ ꓫꓵꓽ꓿ ꓝꓴꓲ ꓔꓯ ꓟ ꓪꓴ-ꓢ ꓮ ꓡꓲ ꓠ ꓠꓹ ꓔꓬ꓾ ꓠꓸ ꓑꓳ ꓗꓪ ꓮ ꓡꓲ ꓓꓵꓽ ꓡꓰˍ꓾ ꓠ ꓠꓹ ꓗꓹ ꓛꓲ ꓫꓵꓽ ꓥ꓾ ꓟꓽ ꓗꓹ ꓛꓲ ꓫꓵꓽ ꓥ ꓐꓯ ꓠꓬ ꓣꓳˍ ꓟꓲ ꓣꓳ ꓠꓸ ꓑꓳˍ ꓟꓲ ꓖꓳ ꓟ ꓡꓰ ꓐꓰ ꓗꓷ ꓡꓰ ꓝꓲ ꓠ ꓗꓹ꓿ ꓪꓴ-ꓢ ꓐꓯ ꓘꓶꓽ ꓣꓳ ꓠꓸ ꓑꓳ ꓗꓪ ꓓꓵꓽ ꓡ ꓗꓪ ꓛꓲ꓾ ꓪꓴ-ꓢ ꓓꓵꓽ ꓙꓽˍ ꓟ ꓡꓰ ꓐꓰ ꓣꓳˍ ꓟꓲ ꓓꓵꓽ ꓙꓽ ꓗꓪ ꓛꓲ꓾ ꓣꓳ ꓠꓲꓹ ꓟ ꓗꓪ ꓪꓴ-ꓢ ꓠꓲꓹ ꓟ ꓔꓶ ꓡ ꓠ ꓗꓹ ꓫꓵꓽ꓿ ꓪꓴ-ꓢ ꓠꓲꓹ ꓟ ꓐꓰ ꓕꓲ ꓡꓬꓸ꓾ ꓪꓴ-ꓢ ꓐꓯ ꓘꓶꓽ ꓐꓰ ꓕꓲ ꓡꓬꓸ꓾ ꓣꓳ ꓕꓱ ꓡꓱ ꓬꓲ ꓗꓷ ꓕꓯ ꓣꓳ ꓝꓴꓲ ꓬꓲ ꓡꓰ ꓖꓼ ꓖꓶˍ ꓥ ꓕꓱ ꓡꓱ ꓐꓯ ꓫꓵꓽ꓿ ꓮ ꓕꓯ ꓟꓽ ꓙꓲ ꓫꓬꓹ ꓟ ꓚꓰꓼ ꓗꓪ ꓚꓳ ꓢꓲꓽ ꓫꓬ ꓡꓰ ꓝꓲˍ ꓥ ꓕꓱ ꓡꓱ ꓐꓯ ꓫꓵꓽ ꓥ꓿ ꓟꓴ ꓓꓳ ꓫꓵꓸ ꓢꓴ ꓐꓰ ꓟꓴ ꓓꓳ ꓟꓽ ꓫꓵꓸ ꓠꓬꓲ ꓢꓴ ꓟꓽ ꓢꓷ꓿ ꓟꓴ ꓓꓳ ꓠꓬ ꓬꓲ ꓛꓲ ꓒꓯꓹ ꓡꓲ ꓐꓽ ꓙꓳˍ ꓥ ꓥ꓾ ꓧꓶꓸ ꓕꓯ ꓗꓪ ꓠꓬꓲꓽ ꓐꓽ꓾ ꓗꓸ ꓠꓯꓸ ꓗꓪ ꓠꓬꓲꓽ ꓐꓽ ꓙꓳˍ ꓫꓵꓽ꓿ ꓠꓬꓲꓽ ꓐꓽ ꓐꓰ ꓠꓬꓲꓽ ꓐꓽ ꓡꓲ ꓐꓽ ꓕꓱ ꓟ ꓠꓬ ꓔꓱꓹ ꓡꓯꓽ ꓘꓳ ꓠ ꓗꓹ ꓫꓵꓽ꓿ ꓕꓲ ꓐꓽ ꓟ ꓔꓯ ꓤ ꓒꓯꓹ ꓥꓳ ꓐꓯ ꓠꓬ ꓡꓲ ꓡꓲ ꓫꓵꓸ ꓟꓽ ꓙꓲ꓿ ꓒꓯꓹ ꓔ ꓕꓲ ꓛꓱꓽ ꓟ ꓗꓪ ꓖꓰ ꓡ ꓫꓵꓽ꓿ ꓒꓯꓹ ꓔ ꓕꓲ ꓛꓱꓽ ꓟ ꓗꓪ ꓖꓰ ꓡ ꓫꓵꓽ꓿ ꓮ-ꓡꓲ-ꓟꓯꓼ ꓕꓱ ꓡꓱ ꓐꓯˍ ꓥ꓾ ꓮ-ꓡꓲ-ꓟꓯꓼ꓿ ꓟꓴ ꓓꓳ ꓟ ꓔꓱꓹ ꓔꓱꓹ ꓖꓰ ꓟꓽ ꓗꓴꓸ ꓔ ꓐꓯ ꓠꓬ ꓮ-ꓡꓲ-ꓟꓯꓼ ꓬꓰ ꓠ ꓔ ꓪꓰ ꓗꓪ ꓬꓲ ꓖꓴ ꓗꓪ ꓬꓲ ꓧꓪ ꓠ ꓗꓹ ꓫꓵꓽ꓿ ꓮ ꓕꓯ ꓪꓽ ꓡꓰ ꓡꓲ ꓐꓽ ꓡꓲ ꓐꓽ ꓔꓯ ꓔꓯ ꓡꓬꓸ ꓔꓲ ꓔꓯ ꓧꓳꓽ ꓡꓱ ꓐꓯ ꓠꓬ ꓬꓲ ꓫꓵꓸ ꓓꓴ ꓟ ꓟꓽ ꓜꓲꓽ ꓜꓲꓽ ꓡꓰ ꓔꓱꓹ ꓔꓱꓹ ꓖꓰ ꓡ ꓫꓵꓽ꓿ ꓕꓱ ꓟ ꓠꓬ ꓮ-ꓡꓲ-ꓟꓯꓼ ꓐꓯ ꓫꓵꓽ꓿ ꓣꓳ ꓓꓵꓽ ꓙꓽˍ ꓟ ꓣꓳ ꓬꓲ ꓔ ꓟ ꓮꓽ ꓙꓵ ꓠꓬ ꓪꓴ-ꓢ ꓐꓯ ꓘꓶꓽ ꓐꓰ ꓪꓴ-ꓢ ꓓꓵꓽ ꓙꓽˍ ꓟ ꓔꓯ ꓮ-ꓡꓲ-ꓟꓯꓼ ꓕꓱ ꓡꓱ ꓗꓷ ꓡꓰ ꓝꓲ ꓐꓯ ꓫꓵꓽ꓿ ꓕꓲ ꓡꓬꓸ ꓗꓷ ꓡꓰ ꓝꓲ꓾ ꓧꓳꓹ ꓡꓰ ꓝꓲ꓾ ꓓꓵꓹ ꓡꓰ ꓝꓲ꓿ ꓣꓳ ꓠꓲꓹ ꓟ ꓐꓰ ꓪꓴ-ꓢ ꓠꓲꓹ ꓟ ꓕꓲ ꓫꓬꓼ ꓗꓷ ꓡꓰ ꓝꓲ꓿ ꓪꓴ-ꓢ ꓐꓯ ꓘꓶꓽ ꓗꓪ ꓙꓳˍ ꓟ ꓡꓰ ꓐꓰ ꓣꓳ ꓠꓲꓹ ꓟ ꓗꓪˍ ꓟꓲ ꓐꓯ ꓘꓶꓽ ꓖꓳ ꓟ ꓙꓳ ꓡꓰ ꓝꓲ꓿ ꓪꓴ-ꓢ ꓐꓯ ꓔ ꓟ ꓔꓯ ꓣꓳ ꓙꓲ ꓢꓲ ꓘꓴ ꓣꓳ ꓕꓱ ꓡꓱ ꓐꓯ ꓫꓵꓽ ꓥ ꓥ꓿ ꓖꓳ ꓟ ꓔꓯ ꓬꓲ ꓔ ꓥ ꓕꓱ ꓡꓱ ꓐꓯ ꓫꓵꓽ ꓥ꓿ ꓦꓳ-ꓟꓳ-ꓡꓳ-ꓖꓲ ꓗꓪ ꓠꓬ ꓪꓴ-ꓢ ꓐꓯ ꓘꓶꓽ ꓮ ꓡꓲ ꓙꓳˍ ꓪꓴ-ꓢ ꓡꓰ ꓓꓵꓽ ꓙꓽ ꓠꓬꓲ ꓣꓳˍ ꓟꓲ ꓝꓴꓲ ꓔꓯ ꓟ ꓖꓳ ꓡꓱ ꓠꓲꓹ ꓒꓳꓹ ꓟ ꓓꓵꓽ ꓙꓽ ꓢꓲ ꓠꓬꓲ ꓪꓴ-ꓢ ꓔꓯ ꓟꓳꓸ ꓒꓳꓹ ꓢꓲ ꓠꓬꓲ ꓣꓳ ꓟꓷꓽ ꓠꓷꓹ ꓗꓪ ꓚꓬꓴˍ ꓟꓲ ꓬꓲ ꓠꓲꓹ ꓟ ꓟꓲ ꓪꓴ-ꓢ ꓠꓲꓹ ꓟ ꓔꓯ ꓔꓱꓹ ꓡꓰ ꓝꓲ ꓕꓱ ꓡꓱ ꓐꓯ ꓕꓲ ꓘꓶꓽ ꓟ ꓥ ꓥ꓿ ꓖꓼ ꓖꓶˍ ꓥꓳ ꓐꓯˍ ꓟ ꓕꓱ ꓕꓲ ꓘꓶꓽ ꓥ ꓟꓲ FEME ꓕꓱ ꓡꓱ ꓐꓯ ꓔ ꓥ꓿ FEME ꓐꓯˍ ꓟ ꓠꓬ ꓡꓳ ꓩꓴ ꓗꓷ ꓐꓯ ꓫꓵ꓿ ꓘꓪ ꓒꓴ ꓥꓪ ꓐꓯ ꓠꓬ let it go ꓕꓱ ꓡꓱ ꓐꓯ ꓫꓵ ꓥ꓿ ꓕꓽ ꓣꓳ ꓞꓳ ꓦ ꓐꓯ ꓫꓵ꓿ ꓕꓽ ꓚꓬ ꓞꓳ ꓦ ꓐꓯ ꓫꓵ꓿ ꓒꓶꓻ ꓩꓴ ꓗꓷ꓾ ꓩꓴ ꓩꓴ ꓗꓷ꓾ ꓡꓲ ꓩꓴ ꓗꓷ ꓕꓱ ꓡꓱ ꓐꓯ ꓫꓵ꓿ ꓠꓴ ꓡꓰ ꓟꓽ ꓚꓬ ꓞꓳ ꓦ ꓟꓽ ꓣꓳ ꓞꓳ ꓔ ꓠꓴ ꓔꓯ ꓟꓽ ꓠꓷꓼ ꓓꓳ ꓡꓯ ꓥ꓿ ꓪ ꓮ ꓗꓪ ꓙꓰ ꓠ ꓔ ꓟ ꓙꓰ ꓣꓳ꓿ ꓪꓴ-ꓢ ꓡꓰ ꓣꓳ ꓔꓯ ꓖꓼ ꓖꓶ ꓡ ꓕꓯ ꓠꓬ ꓖꓳ ꓟ ꓡꓰ ꓐꓰ ꓥꓳ ꓐꓯ ꓫꓵ꓿ ꓪꓴ-ꓢ ꓡꓰ ꓝꓴꓲ ꓕꓱ ꓟ ꓔꓯ ꓟꓽ ꓣꓳ ꓞꓳ ꓦ ꓫꓵ꓾ ꓟꓽ ꓚꓬ ꓞꓳ ꓦ ꓫꓵ꓿ ꓪꓴ-ꓢ ꓗꓪ ꓐꓰ ꓶꓼ ꓜꓸ ꓗꓪ ꓡꓳ ꓩꓴ ꓗꓷ ꓫꓵ꓿ ꓣꓳ ꓬꓲ ꓕꓯ ꓠꓬ ꓪꓴ-ꓢ ꓡꓰ ꓣꓳ ꓝꓴꓲ ꓔꓯ ꓬꓲ ꓡꓰ ꓖꓼ ꓖꓶ ꓥꓳ ꓐꓯ ꓔꓯ ꓣꓳ ꓝꓴꓲ ꓕꓱ ꓟ ꓣꓳ ꓬꓲ ꓗꓷ ꓟ ꓔꓯ ꓬꓲ ꓡꓰ ꓶꓼ ꓜꓸ ꓗꓪ ꓶꓻ ꓩꓴ ꓗꓷ ꓥꓳ ꓕꓱ ꓡꓱ ꓐꓯ ꓫꓵ ꓥ꓿ ꓣꓳ ꓔꓯ ꓟꓲ ꓟꓽ ꓠꓷꓼ ꓢꓳ꓾ ꓪꓴ-ꓢ ꓔꓯ ꓗꓪ ꓟꓲ꓾ ꓪꓴ-ꓢ ꓟꓲ ꓕꓯ ꓗꓪ ꓟꓲ ꓟꓽ ꓠꓷꓼ ꓢꓳ꓿ ꓪꓴ-ꓢ ꓐꓰ ꓣꓳ ꓮ-ꓡꓲ-ꓟꓯꓼ ꓕꓱ ꓗꓷ ꓕꓯ ꓪꓴ-ꓢ ꓐꓰ ꓣꓳ ꓔꓱꓹ ꓡꓰ ꓟ ꓑꓶꓸ ꓓꓴ ꓠꓬꓲ ꓗꓴꓸ ꓚ ꓗꓪ ꓗꓽ ꓔ ꓓꓴ ꓟꓽ ꓙꓳ ꓡꓳ꓿ ꓕꓱ ꓟ ꓑꓶꓸ ꓓꓴ ꓬꓲ ꓠ ꓗꓹ ꓥ꓾ ꓬꓲ ꓗꓷ ꓕꓯ ꓪꓴ-ꓢ ꓡꓰ ꓖꓼ ꓖꓶ ꓥ ꓕꓱ ꓡꓱ ꓐꓯ ꓫꓵ꓿ ꓖꓳ ꓕꓯ ꓪꓴ-ꓢ ꓐꓰ ꓣꓳ ꓠꓬꓲ ꓗꓴꓸ ꓚ ꓗꓪ ꓫꓬꓼ ꓡꓰꓳ꓿ ꓝꓮꓲ ꓕꓲ ꓘꓶꓽ ꓠꓬ ꓢꓲꓽ ꓫꓬ ꓡꓰ ꓝꓲ ꓥ ꓐꓯ ꓟ ꓥ꓾ ꓘꓪ ꓒꓴ ꓥꓪ ꓐꓯ ꓠꓬꓲ ꓘꓲ-ꓡꓲ-ꓢ ꓕꓱ ꓡꓱ ꓐꓯ ꓔ ꓥ꓿ ꓢꓲꓽ ꓫꓬ ꓡꓰ ꓝꓲ ꓥ ꓐꓯ ꓟ ꓠꓬ ꓘꓯ-ꓕ-ꓣꓲ-ꓢꓳ ꓕꓱ ꓡꓱ ꓐꓯ ꓔ ꓥ꓿ ꓘꓯ-ꓕ-ꓣꓲ-ꓢꓳ ꓐꓯ ꓟ ꓕꓱ ꓕꓲ ꓘꓶꓽ ꓠꓬ ꓠꓯ ꓞꓲꓼ ꓦꓲ ꓗꓪ ꓣꓱꓽ ꓟ ꓐꓯ ꓘꓶꓽ ꓕꓲ ꓘꓶꓽ ꓥ ꓥ꓿ ꓠꓯ ꓞꓲꓼ ꓢꓲ ꓒꓽ ꓐꓴ ꓣꓱꓽ ꓟ ꓐꓯ ꓘꓶꓽ꓿ ꓮꓸ ꓫꓵ ꓔꓯ ꓐꓯ ꓥ ꓐꓯ ꓕꓯ ꓮꓽ ꓠꓱ ꓟ ꓦꓬꓼ ꓠꓬꓲ ꓗꓪ ꓕꓳ ꓠꓽ ꓘꓶꓽ ꓢꓴ ꓐꓴ꓾ ꓖꓳ ꓓꓱ ꓘꓶꓽ ꓢꓴ ꓐꓴ ꓥ꓿ ꓖꓳ ꓓꓱ ꓘꓶꓽ ꓔꓯ ꓞꓳ ꓤ ꓘꓶꓸ ꓫꓵꓽ ꓠꓬꓲ꓿ ꓮ ꓕꓽ ꓮ ꓡꓲ ꓗꓹ ꓠꓬꓲ ꓕꓱ ꓡꓱ ꓫꓵꓽ ꓥ ꓐꓯ ꓓꓴ ꓟ ꓡꓯꓼ ꓫꓵ ꓢꓴ ꓡꓯꓼ ꓫꓵ ꓟꓲ ꓠꓬꓲ ꓟꓲ ꓠꓬꓲ ꓕꓯ ꓮ ꓕꓽ ꓶꓻ ꓤ ꓥ ꓕꓱ ꓘꓶꓽ ꓓꓴ ꓶꓻ ꓤ ꓕꓱ ꓟ ꓡꓰ ꓟꓽ ꓫꓬ꓾ ꓡꓯꓼ ꓒꓯꓹ ꓟ ꓡꓰ ꓟꓽ ꓫꓬ꓿ ꓮ ꓕꓽ ꓙꓳ ꓘꓶꓽ ꓩꓴ ꓕꓽ ꓟꓽ ꓫꓬ ꓟ ꓢꓲ ꓓꓵꓽ ꓬꓰ ꓫꓵꓽ꓿ ꓞꓳ ꓤ ꓕꓲ ꓣꓳ ꓔꓯ ꓘꓶꓽ ꓩꓴ ꓕꓯ ꓮ ꓕꓽ ꓗꓪ ꓚꓳ ꓡꓰ ꓓꓵꓽ ꓬꓰ꓾ ꓡꓯꓼ ꓒꓯꓹ ꓗꓪ ꓚꓳ ꓡꓰ ꓓꓵꓽ ꓕꓯ ꓫꓵꓻ ꓠꓹ ꓟꓽ ꓔ ꓟ ꓡꓰ ꓫꓵꓻ ꓬꓳ꓾ ꓠꓻ ꓠꓹ ꓟꓽ ꓔ ꓟ ꓡꓰ ꓐꓶꓹ ꓠꓽ ꓬꓳ꓿ ꓮ ꓕꓯ ꓕꓱ ꓟ ꓔꓯ ꓢꓷꓸ ꓡꓰ ꓕꓯ ꓡꓯꓼ ꓒꓯꓹ ꓢꓲꓽ ꓫꓬ ꓠ ꓗꓹ ꓐꓷ꓾ ꓠꓯ ꓞꓲꓼ ꓶꓻ ꓤ ꓕꓱ ꓟ ꓢꓲꓽ ꓫꓬ ꓠ ꓗꓹ ꓐꓷ ꓐꓯ ꓟ ꓢꓷꓸ ꓡꓰ ꓕꓯ ꓮ ꓟꓶ ꓠꓬ ꓢꓲꓽ ꓫꓬ ꓝꓲ ꓡꓯꓼ ꓒꓯꓹ ꓡꓰ ꓢꓲꓽ ꓫꓬ꓾ ꓬꓲ ꓶꓻ ꓮꓽ ꓙꓵ ꓡꓰ ꓢꓲꓽ ꓫꓬ꓾ ꓢꓲꓽ ꓫꓬ ꓡꓰ ꓕꓯ ꓢꓲ ꓠꓬꓲ ꓠꓻ ꓢꓴ ꓔꓯ ꓘꓶꓽ ꓕꓱ ꓡꓱ ꓬꓰ ꓕꓯ ꓬꓲ ꓠꓻ ꓓꓻ ꓡꓰꓳ꓾ ꓬꓲ ꓠꓻ ꓓꓵꓽ ꓡꓰ ꓓꓴ ꓟꓽ ꓙꓳ꓾ ꓬꓲ ꓠꓻ ꓓꓻ ꓡꓰ ꓫꓵꓽ꓿ ꓫꓬꓻ ꓡꓰ ꓝꓲ ꓥ ꓐꓯ ꓟ ꓕꓱ ꓟ ꓔꓯ ꓐꓯ ꓫꓵꓽ꓿ ꓬꓲ ꓠꓻ ꓡꓰ ꓟꓽ ꓓꓵꓽ ꓡꓰ ꓬꓲ ꓘꓴ ꓠꓯꓸꓼ ꓗꓪ ꓙꓳ ꓟ ꓬꓲ ꓠꓻ ꓕꓱ ꓟ ꓡꓰ ꓫꓬꓹ ꓓꓻ ꓡꓰ꓿ ꓕꓱ ꓟ ꓠꓬ ꓫꓬꓻ ꓡꓰ ꓝꓲ ꓫꓵꓽ꓿ ꓠꓬꓲꓸ ꓠꓬꓲ ꓣꓳ ꓔꓯ ꓟꓲ ꓪꓴ-ꓢ ꓡꓰ ꓣꓳ ꓝꓴꓲ ꓕꓱ ꓟ ꓶꓻ ꓜꓲ ꓣꓳ ꓬꓲ ꓗꓷ ꓕꓯ ꓬꓲ ꓡꓰ ꓡꓳ ꓩꓴ ꓗꓷꓳ ꓐꓯ ꓐꓷ ꓠꓬꓲ ꓣꓳ ꓔꓯ ꓟꓲ ꓪꓴ-ꓢ ꓡꓰ ꓢꓲꓽ ꓫꓬ ꓡꓰ ꓝꓲꓳ ꓕꓱ ꓡꓱ ꓐꓯ ꓫꓵꓽ꓿ ꓣꓳ ꓠꓯꓸꓼ ꓗꓪ ꓙꓳ ꓟ ꓬꓲ ꓠꓻ ꓒꓬꓱꓼ ꓡ ꓟ ꓬꓲ ꓐꓽ ꓗꓪ ꓙꓳ ꓓꓵꓽ ꓡ ꓟ ꓬꓲ ꓘꓴ ꓠꓯꓸꓼ ꓗꓪ ꓙꓳ ꓢꓲ ꓠꓻ ꓒꓬꓱꓼ ꓔꓯ ꓟ ꓕꓱ ꓟ ꓔꓯ ꓪꓴ-ꓢ ꓡꓰ ꓶꓹ ꓩꓴ ꓗꓷꓳ꓾ ꓥꓸ ꓩꓴ ꓗꓷꓳ꓾ ꓶꓼ ꓜꓲꓼ ꓗꓪ ꓡꓳ ꓩꓴ ꓗꓷꓳ ꓕꓱ ꓡꓱ ꓐꓯ ꓫꓵꓽ ꓥ꓿ ꓖꓳ ꓡꓱ ꓠꓬꓲ ꓣꓳ ꓟꓽ ꓓꓵꓽ ꓙ ꓒꓳꓹ ꓡꓰ ꓡ ꓐꓷˍ ꓠꓬ ꓟꓽ ꓬꓲꓸ ꓐꓷˍ ꓠꓬ ꓬꓲ ꓠꓻ ꓕꓱ ꓟ ꓓꓻ ꓢꓰꓽ ꓥꓳ꓿ ꓖꓳ ꓡꓱ ꓟꓲ ꓬꓲ ꓩꓴ ꓗꓷ ꓢꓲ ꓠꓬꓲ ꓓꓵꓽ ꓙ ꓒꓳꓹ ꓡꓰ ꓡ ꓐꓷˍ ꓠꓬ ꓪꓴ-ꓢ ꓡꓰ ꓶꓼ ꓜꓲꓼ ꓗꓪ ꓶꓹ ꓩꓴ ꓗꓷꓳ ꓫꓬꓻ ꓡꓰ ꓝꓲꓳ ꓕꓱ ꓡꓱ ꓐꓯˍ ꓥ꓿ ꓠꓬꓲꓸ ꓠꓬꓲ ꓣꓳ ꓮꓽ ꓟ ꓥ ꓟꓲ ꓪꓴ-ꓢ ꓟꓲꓽ ꓙꓲ ꓗꓪ ꓫꓬꓻ ꓡꓰ ꓠ ꓗꓹ ꓫꓬꓻ ꓡꓰ ꓟ ꓕꓱ ꓟ ꓠꓬ ꓪꓴ-ꓢ ꓔꓯ ꓟꓳꓸ ꓣꓳ ꓠꓲꓹ ꓟ ꓒꓳꓹ꓾ ꓠꓲꓹ ꓟ ꓒꓳꓹ ꓢꓲ ꓪꓴ-ꓢ ꓐꓯ ꓘꓶꓽ ꓗꓪ ꓙꓳˍ ꓟ ꓔꓯ ꓣꓳ ꓙꓲ ꓘꓴ ꓣꓴ ꓢꓲ ꓣꓳ ꓝꓴꓲ ꓔꓯ ꓣꓳ ꓬꓲ ꓕꓯ ꓬꓲ ꓡꓰ ꓖꓼ ꓖꓶ ꓥꓳ ꓐꓯˍ ꓟ ꓑꓶꓸ ꓓꓴ ꓪꓴ-ꓢ ꓐꓯ ꓘꓶꓽ ꓗꓪ ꓟꓽ ꓧꓳꓽˍ ꓟ ꓣꓳ ꓮꓸ ꓫꓵ ꓓꓵꓽ ꓙꓽ ꓔꓬ꓾ ꓮꓸ ꓫꓵ ꓬꓰ ꓔꓬ꓾ ꓮꓸ ꓫꓵ ꓫꓸ ꓕꓱ ꓔꓬ꓾ ꓮ ꓡꓲ ꓫꓵꓽ ꓗꓪ ꓞꓳ ꓙꓳ ꓔꓬ ꓐꓯˍ ꓟ ꓔꓯ ꓣꓳ ꓟꓲꓹ ꓠꓬꓲ ꓢꓲ ꓠꓬꓲ ꓪꓴ-ꓢ ꓐꓯ ꓘꓶꓽ ꓔꓯ ꓔꓯ ꓠꓬꓲ ꓔꓯ ꓠꓬꓲ ꓜꓯꓻ ꓠꓬꓲ ꓕꓱ ꓡꓱ ꓬꓰ ꓠ ꓗꓹ ꓫꓵꓽ꓿ ꓜꓯꓻ ꓧꓳꓹ ꓡꓰ ꓢꓲ ꓪꓴ-ꓢ ꓡꓰ ꓐꓯˍ ꓟ ꓡꓰ ꓐꓰ ꓣꓳ ꓘꓴꓻ ꓣꓴ ꓐ ꓡ ꓕꓯ ꓪꓴ-ꓢ ꓓꓵꓽ ꓙꓽ ꓟ ꓐꓰ ꓣꓳ ꓓꓵꓽ ꓙꓽ ꓟ ꓧꓳꓹ ꓡꓰ ꓕꓯ ꓣꓳ ꓝꓴꓲ ꓔꓯ ꓬꓲ ꓡꓰ ꓖꓼ ꓖꓶˍ ꓥꓳ꓿ ꓣꓳ ꓟꓷꓽ ꓠꓷꓹ ꓗꓪ ꓚꓳ ꓬꓲ ꓩꓴ ꓗꓷ꓾ ꓠꓲꓹ ꓟ ꓗꓪ ꓚꓳ ꓡꓳ ꓩꓴ ꓗꓷ꓾ ꓪꓴ-ꓢ ꓡꓰ ꓶꓼ ꓜꓲꓼ ꓗꓪ ꓶꓹ ꓩꓴ ꓗꓷˍ ꓥꓳ ꓕꓱ ꓡꓱ ꓐꓯˍ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓪꓴ-ꓢ ꓟꓲꓽ ꓙꓬ ꓗꓪ ꓢꓲꓽ ꓫꓬ ꓡꓰ ꓠ ꓗꓹ ꓥ꓿ ꓪꓴ-ꓢ ꓗꓴꓷꓼ ꓠꓬ ꓢꓲꓽ ꓫꓬ ꓟ ꓗꓴꓷꓼ ꓥ꓿ ꓪꓴ-ꓢ ꓑ ꓫꓬꓼ ꓐꓴˍ ꓟꓲ ꓢꓲꓽ ꓫꓬ ꓠ ꓗꓹ ꓥ꓿ ꓣꓳ ꓙꓰ ꓠ ꓗꓹ ꓟ ꓗꓴꓷꓼ ꓥ ꓟꓲ ꓢꓲꓽ ꓫꓬ ꓟ ꓗꓴꓷꓼ ꓥ ꓟ ꓑꓶꓸ ꓓꓴ ꓢꓲꓽ ꓫꓬ ꓡꓰ ꓚꓱꓹ ꓣꓳ ꓔꓯ ꓪꓴ-ꓢ ꓡꓰ ꓟꓸ ꓖꓶ ꓔ ꓟ ꓑꓶꓸ ꓓꓴ ꓠꓬꓲꓸ ꓠꓬꓲ ꓣꓳ ꓕꓱ ꓟ ꓔꓯ ꓣꓳ ꓘꓳ ꓣꓴ ꓠ ꓗꓹ ꓥ꓾ ꓢꓳ ꓣꓴ ꓠ ꓗꓹ ꓥ꓿ ꓡ ꓞꓳ ꓕꓲ ꓐꓱ ꓠꓬ ꓟꓷꓽ ꓠꓷꓹ ꓗꓪ ꓙꓳ ꓟꓴꓽ ꓖꓪꓽ ꓖꓪ ꓠꓬꓲ ꓥ꓿ ꓪꓴ-ꓢ ꓔꓯˍ ꓟꓲ ꓔꓲ ꓒꓴ ꓔꓲ ꓖꓶ ꓠꓬꓲ ꓕꓱ ꓡꓱ ꓬꓰ ꓔꓬ ꓟꓲ ꓚꓵ ꓚꓵ ꓟꓽ ꓓꓵꓽ ꓙ ꓒꓳꓹ ꓡꓰ ꓡ ꓕꓱ ꓡꓱ ꓬꓰ ꓔꓬ ꓫꓵꓽ ꓙꓳˍ ꓢꓰꓽ ꓥ ꓥ꓿ ꓪꓴ-ꓢ ꓐꓰ ꓣꓳ ꓠꓬꓲꓽ ꓗꓴ ꓚ ꓗꓪ ꓶꓹ ꓞꓹ ꓓꓴ ꓙꓳˍ ꓟ ꓔꓯ ꓟꓽ ꓥ ꓩꓴ ꓗꓷ ꓗꓷ ꓕꓱ ꓡꓱ ꓬꓰ ꓔꓬ ꓫꓵꓽ ꓙꓳˍ꓿ ꓪꓴ-ꓢ ꓪꓽ ꓠꓬꓲˍ ꓟ ꓔꓯ ꓣꓳ ꓟꓽ ꓘꓴ ꓣꓴ ꓟꓶ ꓡꓰ꓿ ꓮꓽ ꓢꓳ ꓔꓯ ꓢꓲ-ꓟꓴ ꓡꓰ ꓐꓰ ꓗꓷ ꓡꓰˍ ꓥꓳ꓿ ꓦ ꓡꓱ ꓢꓴ ꓕꓲ ꓣꓳ ꓥ ꓢꓲ ꓠꓬꓲ ꓪꓴ-ꓢ ꓪꓽ ꓠꓬꓲˍ ꓟ ꓟꓶ ꓠꓲꓹ ꓫꓵˍ ꓟꓲ ꓟꓽ ꓥ ꓕꓲ ꓚꓱꓹ ꓗꓪ ꓚꓳ ꓧꓪ ꓔꓬ ꓟ ꓑꓶꓸ ꓓꓴ ꓒꓲ-ꓕꓱ ꓡꓰ ꓐꓯ ꓠꓬ ꓠꓴ ꓠꓲꓹ ꓟ ꓡꓶꓸ ꓡꓯ꓾ ꓪꓽ ꓘꓴ ꓠꓴ ꓔꓯ ꓖꓼ ꓖꓶ ꓡ ꓟꓽ ꓢꓷ ꓕꓱ ꓡꓱ ꓐꓯ ꓫꓵꓽ ꓥ ꓥ꓿ ꓠꓲꓹ ꓟ ꓡꓶꓸ ꓐꓯ ꓕꓽ ꓠꓬ ꓝꓴꓲ ꓬꓲ ꓔ ꓟ ꓖꓶ ꓥ ꓫꓵꓽ꓿ ꓬꓲ ꓖꓶ ꓢꓲ ꓠꓬꓲ ꓪꓴ-ꓢ ꓐꓰ ꓟꓽ ꓧꓪꓽ ꓟ ꓔꓯ ꓣꓳ ꓶꓼ ꓜꓸ ꓡꓳ ꓩꓴ ꓗꓷ ꓟ ꓖꓶ ꓥ ꓫꓵꓽ꓿ ꓪ ꓔꓯ ꓪꓴ-ꓢ ꓐꓯ ꓘꓶꓽ ꓔꓯ ꓔꓱꓹ ꓡꓰ ꓕꓯꓽ ꓢꓲˍ ꓡꓰ ꓟꓽ ꓫꓬ ꓟ ꓠꓷꓼ ꓞꓹ ꓟ ꓙꓲꓽ ꓔꓯ ꓬꓲ ꓡꓰ ꓣꓴ ꓦ ꓗꓷ ꓢꓲ ꓶꓼ ꓜꓸ ꓗꓪ ꓶꓻ ꓩꓴ ꓗꓷ ꓟ ꓑꓶꓸ ꓓꓴ ꓖꓳ ꓕꓯꓽ ꓢꓲ ꓣꓳ ꓔꓯ ꓫꓵꓼ ꓕꓲ ꓣꓳ ꓒꓬꓱꓼ ꓡ ꓝꓲˍ ꓥ꓿ ꓬꓲ ꓫꓵꓼ ꓕꓲ ꓣꓳ ꓒꓬꓱꓼ ꓡ ꓟ ꓕꓱ ꓟ ꓠꓬ ꓮꓽ ꓘꓶꓸ ꓣꓳ ꓚꓰꓼ ꓥ꓿ ꓮ ꓡꓲ ꓐꓯ ꓠꓬ ꓣꓳ ꓕꓱ ꓡꓱ ꓟꓽ ꓒꓬꓱꓼ ꓡ ꓐꓷˍ ꓠꓬ ꓕꓲ ꓠꓬꓲ ꓙꓳˍ ꓠꓬ ꓣꓳ ꓠꓬ ꓪꓴ-ꓢ ꓕꓲ ꓛꓱꓽ ꓗꓪ ꓙꓰ ꓔꓬ ꓥꓳ ꓕꓱ ꓡꓱ ꓐꓯ ꓔꓬ ꓟꓲ ꓬꓲ ꓟꓶꓽ ꓡꓱꓼ ꓡꓱˍ ꓠꓬ ꓟꓽ ꓥ ꓫꓵꓽ ꓕꓲ ꓔꓶꓸ ꓗꓪ ꓛꓲ ꓐꓷˍ ꓠꓬ ꓡꓽ ꓟꓽ ꓠꓹ ꓥ꓿ ꓠꓬꓲꓸ ꓠꓬꓲ ꓠꓬ ꓡꓽ ꓠꓸ ꓢꓶꓽ ꓥ꓾ ꓠꓲꓹ ꓟˍ ꓟꓲ ꓡꓶꓸ ꓠ ꓥ꓾ ꓝꓴꓲˍ ꓟꓲ ꓬꓲꓸ ꓠ ꓥ꓿ ꓪꓴ-ꓢ ꓐꓯ ꓘꓶꓽ ꓔꓯ ꓧꓳꓹ ꓡꓰ ꓠꓹ ꓟˍ ꓟꓲ ꓔꓯ ꓠꓸ ꓢꓶꓽ ꓥ꓿ ꓠꓬꓲꓸ ꓟꓲ ꓕꓱ ꓕꓲ ꓠꓬꓲ ꓗꓪ ꓮ ꓡꓲ ꓟꓲ ꓦꓬꓼ ꓠꓬꓲ ꓕꓱ ꓟ ꓖꓴ ꓡꓰ ꓕꓯ ꓮ ꓡꓲ ꓟꓲ ꓬꓰ ꓟꓽ ꓠꓹ ꓥ꓿ ꓟꓽ ꓖꓼ ꓟꓶ ꓗ ꓡ ꓟ ꓦꓬꓼ ꓠꓬꓲ ꓙꓳˍ ꓥꓳ꓿ ꓟꓸ ꓒ ꓕꓲ ꓣꓳ ꓙꓳˍ ꓠꓴ ꓥ꓿ ꓟꓸ ꓒ ꓕꓲ ꓣꓳ ꓙꓳˍ ꓟ ꓠꓬ ꓬꓲ ꓟꓲꓽ ꓬꓰˍ ꓟ ꓗꓪ ꓬꓲ ꓫꓵꓽ ꓑꓶꓸ ꓡꓳꓹ ꓫꓵꓽ ꓖꓶ ꓟꓽ ꓙꓳ ꓙꓳ꓿ ꓘꓴ ꓜꓲ ꓞꓳ ꓖꓶ ꓬꓲ ꓫꓵꓽ ꓑꓶꓸ ꓡꓳꓹ ꓫꓵꓽ ꓖꓶ ꓟꓽ ꓙꓳ꓿ ꓠꓲꓹ ꓟ ꓙꓬ ꓡꓰ ꓓꓴˍ ꓡꓰ ꓬꓲ ꓠꓲꓹ ꓟ ꓗꓪ ꓗꓹ ꓛꓲ ꓓꓴˍ ꓟꓲ ꓟꓽ ꓙꓳ꓿ ꓠꓲꓹ ꓫꓸ ꓟꓬ ꓫꓸ ꓓꓴˍ ꓡꓰ ꓕꓱ ꓡꓱ ꓙꓳˍ ꓕꓯ ꓬꓲ ꓛꓳꓽ ꓒꓯꓹ ꓕꓲ ꓣꓳ ꓟꓸ ꓒ ꓕꓲ ꓣꓳ ꓔꓯ ꓖꓪꓽ ꓙꓱ ꓡꓯꓽ ꓘꓳ ꓕꓽ ꓠꓬ ꓠꓴ ꓧꓪ ꓠꓬꓲ ꓟꓲꓹ ꓠꓬꓲ ꓐꓯˍ ꓡꓳ꓿ ꓠꓴ ꓠꓲꓹ ꓟ ꓔꓯ ꓧꓪ ꓠꓬꓲ ꓟꓲꓹ ꓠꓬꓲ ꓕꓱ ꓡꓱ ꓐꓯ ꓕꓯ ꓬꓲ ꓔꓲ ꓫꓵꓽ ꓔꓲ ꓫꓵꓽ ꓓꓵꓽ ꓙꓽ ꓠꓬꓲ ꓪꓴ-ꓢ ꓐꓯ ꓘꓶꓽ ꓵ ꓠꓬꓲ ꓕꓱ ꓡꓱ ꓕꓯ ꓪꓴ-ꓢ ꓐꓰ ꓬꓲ ꓠꓬꓲꓽ ꓗꓴ ꓚꓸ ꓗꓪ ꓪꓴ-ꓢ ꓔꓯ ꓕꓲ ꓡꓰ ꓟꓽ ꓓ ꓟ ꓗꓽ ꓔ ꓓꓴ ꓬꓲ ꓛꓬ ꓖꓴ ꓕꓱ ꓟ ꓔꓯ ꓬꓲ ꓑꓲꓸ ꓗꓷ ꓔ ꓫꓵꓽ꓿ ꓓ-ꓪꓵ ꓡꓰ ꓬꓲ ꓛꓬ ꓗꓷ ꓟ ꓝꓴꓲ ꓔꓯ ꓑꓲꓸ ꓦ ꓪ ꓡꓰ ꓬꓲ ꓘꓶꓻ ꓕꓱ ꓡꓱ ꓑꓲꓸ ꓔ ꓫꓵꓽ ꓙꓳˍ ꓫꓵꓽ꓿ ꓑꓲꓸ ꓔ ꓟ ꓑꓶꓸ ꓓꓴ ꓪꓴ-ꓢ ꓟꓲꓽ ꓬꓰ ꓡꓰ ꓢꓯꓼ ꓟꓽ ꓙꓳ꓿ ꓟꓸ ꓟꓲ ꓟꓸ ꓖꓶ ꓡꓰ ꓢꓯꓼ ꓟꓽ ꓙꓳ꓿ ꓞꓳ ꓙꓳˍ ꓟ ꓗꓪ ꓡꓰ ꓦ ꓗꓪ ꓠꓲꓹ ꓒꓵꓽ ꓠꓲꓹ ꓡꓱꓼ ꓡꓱˍ ꓬꓰ ꓠꓹ ꓟ ꓢꓯꓼ ꓟꓽ ꓙꓳ꓿ ꓗꓪ ꓠ ꓠꓹ ꓢꓴ ꓡꓰ ꓠ ꓠꓹ ꓢꓯꓼ ꓟꓽ ꓙꓳ꓿ ꓕꓱ ꓡꓱ ꓗꓹ ꓠꓴ ꓮ ꓕꓯ ꓕꓱ ꓟ ꓬꓲ ꓢꓷꓸ ꓡꓰ ꓔꓯ ꓬꓲ ꓛꓳꓽ ꓒꓯꓹ ꓔꓯˍ ꓟꓲ ꓐꓯ ꓖꓶ ꓠꓬꓲꓽ ꓣꓳ ꓡꓱꓸꓼ ꓪꓽ ꓘꓴ ꓠꓲꓹ ꓟ ꓡꓶꓸ ꓛꓬꓻ ꓬꓲꓸ ꓕꓱ ꓡꓱ ꓢꓲ ꓠꓬꓲ ꓝꓴꓲ ꓕꓱ ꓟ ꓔꓯ ꓫꓬꓻ ꓡꓰ ꓝꓲ ꓗꓸ ꓠꓯꓸ ꓬꓲ ꓟꓲꓽ ꓬꓰˍ ꓟ ꓗꓪ ꓬꓲ ꓢꓶꓽ ꓮꓽ ꓟꓬꓹ ꓓꓱꓼ ꓓꓳ ꓡ ꓠꓴ ꓧꓶꓸ ꓕꓯ ꓟ ꓔꓯ ꓟꓽ ꓫꓱꓸ ꓣꓳ ꓕꓱ ꓡꓱ ꓐꓯ ꓗꓷ ꓔ ꓥ꓿ ꓠꓬꓲꓸ ꓠꓬꓲ ꓣꓳ ꓐꓴˍ ꓟꓲ ꓕꓱ ꓡꓱ ꓣꓳ ꓜꓶꓻ ꓦꓬꓼ ꓠꓬꓲˍ ꓟꓲ ꓕꓱ ꓡꓱ ꓧꓶꓸ ꓕꓯ ꓟ ꓔꓯ ꓟꓽ ꓫꓱꓸ ꓟ ꓒꓬꓱꓼ ꓡ ꓝꓲ ꓠ ꓗꓹ꓿ ꓮ ꓡꓲ ꓐꓯ ꓠꓬ ꓟꓴꓽ ꓗꓪ ꓗꓴꓷꓼ ꓠꓬ ꓬꓰ-ꓢꓴ ꓡꓰ ꓣꓳ ꓔꓯ ꓠꓲꓹ ꓟ ꓡꓶꓸ ꓡꓯ ꓟꓴꓽ ꓗꓪ ꓗꓴꓷꓼ ꓠꓴ ꓪꓽ ꓔꓯ ꓖꓶˍ ꓥꓳ ꓕꓱ ꓡꓱ ꓐꓯ ꓫꓵꓽ ꓥ꓿ ꓠꓲꓹ ꓟ ꓡꓶꓸ ꓡꓯ ꓪꓴ-ꓢ ꓗꓴꓷꓼ ꓠꓴ ꓪꓽ ꓔꓯ ꓖꓶˍ ꓥꓳ ꓕꓱ ꓡꓱ ꓐꓯˍ ꓟ ꓑꓶꓸ ꓓꓴ ꓪꓴ-ꓢ ꓗꓴꓷꓼ ꓗꓪ ꓟ ꓑ ꓫꓬꓼ ꓥ ꓕꓯ ꓠꓽ ꓪꓴ-ꓢ ꓐꓯ ꓘꓶꓽ ꓕꓱ ꓟ ꓗꓪ ꓙꓳˍ ꓟ ꓔꓯ ꓣꓳ ꓚꓲ ꓛꓬ ꓔꓯ ꓔꓯ ꓠꓬꓲ ꓢꓲ ꓠꓬꓲ ꓪꓴ-ꓢ ꓓꓵꓽ ꓙꓽˍ ꓟ ꓐꓰ ꓪꓴ-ꓢ ꓡꓰ ꓟꓸ ꓔ ꓟ ꓐꓰ ꓣꓳ ꓓꓵꓽ ꓙꓽˍ ꓟ ꓠꓬ ꓬꓲ ꓕꓲ ꓚꓱꓹ ꓗꓪ ꓙꓰ ꓠ ꓗꓹ ꓥ꓿ ꓣꓳ ꓔꓯ ꓕꓲ ꓚꓱꓹ ꓪꓴ-ꓢ ꓔꓯ ꓕꓲ ꓚꓱꓹ ꓗꓷ ꓡꓰ ꓐꓷˍ ꓠꓬ ꓮ ꓡꓲ ꓥ ꓟꓲ ꓪꓴ-ꓢ ꓔꓯ ꓖꓴ ꓗꓪ ꓛꓲ ꓪ ꓟꓽ ꓓ꓿ ꓠꓲꓹ ꓟ ꓡꓶꓸ ꓔ ꓟ ꓟꓲ ꓟꓽ ꓥ꓾ ꓛꓬꓻ ꓬꓲꓸ ꓔ ꓟ ꓟꓲ ꓟꓽ ꓥ꓿ ꓣꓳ ꓛꓬꓻ ꓖꓴ ꓔꓯ ꓣꓳ ꓑꓲꓸ ꓔ ꓐꓷˍ ꓠꓬ ꓣꓳ ꓐꓱ ꓶ ꓗꓽ ꓔ ꓓꓴ ꓥ꓿ ꓣꓳ ꓐꓱ ꓶ ꓠꓻ ꓓꓴ ꓥ꓾ ꓣꓳ ꓐꓱ ꓶ ꓠꓲꓹ ꓫꓸ ꓓꓴ ꓥ꓾ ꓣꓳ ꓠꓯꓸꓼ ꓗꓪ ꓛꓲ ꓡꓰ ꓐꓬ ꓡꓰ ꓓꓴˍ ꓡꓰ ꓥꓳ꓿ ꓖꓳ ꓡꓱ ꓠꓬꓲ ꓕꓲ ꓟꓬ ꓫꓵꓽ ꓟ ꓔꓯ ꓫꓬꓻ ꓡꓰ ꓟꓶ ꓠꓹ ꓟ ꓐꓱ ꓶ ꓠꓬ ꓚꓲ ꓛꓬ ꓔꓯ ꓚꓲ ꓛꓬ ꓧꓪ ꓠꓬꓲ ꓟꓲ ꓠꓬꓲ ꓪꓴ-ꓢ ꓐꓯ ꓘꓶ ꓔꓯ ꓔꓯꓹ ꓠꓬꓲ ꓠꓲꓹ ꓟ ꓡꓶꓸ ꓠ ꓗꓹ ꓠꓬꓲ ꓡꓶꓸ꓾ ꓓꓵꓽ ꓙ ꓒꓳꓹ ꓬꓲꓼ ꓡ ꓗꓹ ꓠꓬꓲ ꓓꓵꓽ ꓙ ꓒꓳꓹ ꓬꓲꓼ ꓡ꓾ ꓡꓳ ꓩꓴ ꓠ ꓗꓹ ꓟ ꓡꓳ ꓩꓴ ꓗꓷ꓿ ꓖꓳ ꓡꓱ ꓢꓲ ꓠꓬꓲ ꓪꓴ-ꓢ ꓐꓰ ꓕꓲ ꓪꓺꓼ ꓫꓱꓽ ꓡꓯ ꓐꓰ ꓕꓱ ꓡꓱ ꓢꓯꓼ ꓖꓶ ꓠꓲꓹ ꓫꓵˍ ꓥꓳ꓿ ꓕꓲ ꓪꓺꓼ ꓛꓲ ꓡꓰ ꓥꓳ꓿